ꓕꓱ ꓕꓲ ꓙꓵꓹ ꓗꓪ ꓶꓼ ꓤ ꓗꓪ ꓔꓬ ꓢꓴ ꓥ ꓟꓲ꓾ ꓒ ꓕꓲ ꓗꓪ ꓔꓬ ꓢꓴ ꓥ ꓟꓲ꓾ ꓪꓴ-ꓢ ꓐꓯ ꓘꓶ ꓠ ꓠꓹ ꓟ ꓬꓲ ꓙꓵꓹ ꓘꓳ ꓣꓴ ꓟꓶ ꓡꓰˍ ꓟ ꓐꓰ ꓕꓲ ꓡꓰ ꓣꓳ ꓪꓴ-ꓢ ꓐꓯ ꓘꓶ ꓔꓯ ꓠ ꓠꓹ ꓙꓰ ꓓꓴ ꓬꓰ ꓡꓯ꓿ ꓖꓳ ꓡꓱ ꓠꓬꓲ ꓟꓽ ꓠ ꓠꓹ ꓧꓶꓸ ꓕꓯ ꓗꓪ ꓪꓴ-ꓢ ꓔꓯ ꓡꓯꓼ ꓙꓱ ꓶꓼ ꓓꓰꓽ ꓪꓽ ꓘꓴ ꓓꓴ ꓬꓰˍ ꓥꓳ꓿ ꓟꓴꓽ ꓗꓪ ꓚꓲ ꓟꓲ ꓫꓬ ꓛꓲ ꓢꓴ ꓥꓪ ꓡꓳ ꓔꓯ ꓠꓲꓹ ꓠꓵ ꓔꓬ ꓢꓴ ꓥꓪ ꓠꓴꓽ ꓐꓹ ꓐ ꓪꓴ-ꓢꓺꓳ꓾ ꓠꓬꓲ ꓟꓲ ꓟꓳꓼ ꓡꓳ ꓝꓲꓸ ꓕꓱ ꓟ ꓗꓪ ꓠꓴ ꓤ ꓠꓴ ꓠꓱ ꓐꓴ ꓥꓪ ꓠꓴꓽ ꓶꓼ ꓤ ꓗꓪ ꓔꓬ ꓢꓴ꓾ ꓒ ꓕꓲ ꓗꓪ ꓔꓬ ꓢꓴ꓾ ꓠꓴ ꓐꓯ ꓘꓶ ꓔꓯ ꓟꓲ ꓠꓬꓲ ꓜꓯꓻ ꓠꓬꓲ ꓧꓪ ꓠꓬꓲ ꓠꓹ ꓟ ꓬꓲ ꓙꓵꓹ ꓛꓲ ꓡ ꓟ ꓐꓰ ꓕꓲ ꓡꓰ ꓠꓴ ꓢꓲꓽ ꓫꓬ ꓟ ꓦ ꓠꓴ ꓟꓲꓽ ꓠꓴ ꓬꓰ ꓢꓲ ꓠꓬꓲ ꓠꓴ ꓐꓯ ꓠꓲꓹ ꓫꓸ ꓟ ꓡꓰ ꓐꓰ ꓠꓴ ꓐꓯ ꓘꓶ ꓕꓱ ꓟ ꓥꓪ ꓠꓴꓽ ꓠꓯꓸꓼ ꓗꓪ ꓐꓯ ꓖꓶ ꓡ ꓢꓲ ꓑ ꓙꓽ ꓡꓰˍ ꓟ ꓐꓰ ꓕꓲ ꓡꓰ ꓠ ꓡꓳꓹ ꓒꓵꓽ ꓛꓳ ꓢꓴ ꓬꓲꓻ ꓙꓰ ꓐ ꓡ ꓠꓹ ꓟ ꓠꓴ ꓬꓲꓻ ꓙ ꓡꓯ ꓫꓸ ꓟꓴ ꓬꓰ-ꓢꓴ ꓟꓲ ꓗꓪ ꓐꓰ ꓓꓰꓽˍ ꓥꓳ꓿ ꓕꓱ ꓡꓱ ꓒꓬꓱꓼ ꓡ ꓝꓲ ꓠꓬꓲ ꓟꓲ ꓕꓱ ꓕꓲ ꓙꓵꓹ ꓗꓪ ꓣꓳ ꓙꓻ ꓡꓯꓽ ꓘꓳ ꓠꓲꓹ ꓫꓵˍ ꓟ ꓪꓴ-ꓢ ꓬꓲ ꓟꓸ ꓟꓲ ꓠꓬ ꓶꓻ ꓥꓳꓽˍ ꓐꓰ ꓬꓲ ꓚꓵ ꓐꓯˍ ꓟ ꓟꓸ ꓟꓲ ꓗꓪ ꓐꓰ ꓙꓻ ꓡꓯꓽ ꓘꓳ ꓓꓴ ꓥ ꓪ꓿ ꓤ ꓠꓱ ꓔ ꓕꓯ ꓟ ꓑꓬꓹ ꓦꓲ ꓟ ꓘꓪꓽ ꓦꓲ ꓙꓳˍ ꓕꓯ ꓦꓲ ꓗ ꓔꓬ ꓙ ꓖꓴ ꓕꓲ ꓚꓱꓹ ꓙꓳˍ ꓕꓯ ꓶꓻ ꓥꓳꓽ ꓟ ꓦ ꓥꓳꓽ ꓟ ꓪꓴꓸ ꓡꓰ ꓠꓯ ꓤ ꓠꓯ ꓠꓯ ꓤ ꓠꓯ ꓕꓱ ꓡꓱ ꓡ ꓕꓯ ꓤ ꓠꓱ ꓐꓴ ꓮꓽ ꓠꓱ ꓗꓪ ꓦ ꓥꓳꓽ ꓟ ꓶꓻ ꓥꓳꓽ ꓟ ꓡ ꓔꓬ ꓥ꓿ ꓮ ꓡꓲ ꓟ ꓡ ꓢꓲ ꓮ ꓔꓯ ꓛꓳꓽ ꓠꓬ ꓞꓳ ꓟꓳꓽ ꓠꓲ ꓕꓱ ꓡꓱ ꓐꓯ ꓥꓳ꓿ ꓗꓽ ꓛꓲ ꓫꓸ ꓚꓳ ꓟꓳꓻˍ ꓕꓯ ꓬꓲ ꓶꓻ ꓥꓳꓽ ꓟ ꓦ ꓠꓯ ꓠꓯ ꓟ ꓠꓯ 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 ꓐꓯ ꓖꓰ ꓚꓳˍ ꓕꓽ ꓮ ꓡꓲ ꓕꓲ ꓣꓳ ꓥ ꓢꓲ ꓮ ꓔꓯ ꓛꓳꓽ ꓠꓬ ꓐꓯꓳ ꓥꓳ꓿ ꓶꓻ ꓥꓳꓽ ꓙꓳˍ ꓠꓬ ꓬꓲ ꓑꓲꓹ ꓙꓳˍ ꓟ ꓟꓸ ꓟꓲ ꓥ ꓡꓳ꓿ ꓠꓬꓲꓸ ꓟꓲ ꓶꓻ ꓥꓳꓽˍ ꓐꓰ ꓬꓲ ꓑꓲꓹ ꓟꓸ ꓟꓲ ꓗꓪ ꓐꓰ ꓙꓻ ꓡꓯꓽ ꓘꓳ ꓓꓴ ꓥ ꓪ꓿ ꓠꓬꓲꓸ ꓟꓲ ꓙꓻ ꓡꓯꓽ ꓘꓳ ꓠꓲꓹ ꓫꓵˍ ꓟ ꓠꓬ ꓣꓳ-ꓟ 5 ꓕꓱ 14 ꓝꓲꓸ ꓗꓪ ꓐꓰ ꓪꓴꓻ ꓔꓴˍ ꓥꓳ꓿ ꓣꓳ-ꓟ 5 ꓕꓱ 14 ꓝꓲꓸ ꓗꓪ ꓕꓱ ꓡꓱ ꓐꓳ ꓔ ꓡꓳ꓿ ꓖꓳ ꓡꓱ ꓥ ꓟꓲ ꓫꓵꓻˍ ꓟ ꓡꓰ ꓮꓸ ꓓꓯꓽ ꓗꓪ ꓐꓰ ꓟꓳ-ꓫꓲ ꓗꓪ ꓛꓲ ꓙꓵꓽ ꓗꓷꓳ꓿ ꓮꓸ ꓓꓯꓽ ꓛꓬ ꓖꓴˍ ꓡꓰ ꓐꓰ ꓗꓹ ꓡꓳ ꓫꓵꓽ ꓝꓴꓲ ꓟꓽ ꓬꓰ ꓢꓴ ꓔꓯˍ ꓟꓲ ꓙꓵꓽ ꓗꓷꓳ꓿ ꓮꓸ ꓓꓯꓽ ꓠꓬ ꓗꓸ ꓠꓯꓸ ꓢꓲ ꓡ ꓠꓹ ꓟ ꓖꓳ ꓕꓲ ꓣꓳ ꓬꓲ ꓶꓻ ꓥꓳꓽ ꓥ ꓡꓳ꓿ ꓮꓸ ꓓꓯꓽ ꓠꓽ ꓠꓲ ꓶꓻ ꓥꓳꓽ ꓥ ꓙꓳ꓿ ꓗꓸ ꓠꓯꓸ ꓢꓲ ꓗꓪ ꓡ ꓠꓹ ꓟ ꓮꓸ ꓓꓯꓽ ꓖꓳ ꓕꓲ ꓣꓳ ꓟ ꓬꓲ ꓶꓻ ꓥꓳꓽ ꓥ ꓐꓰ ꓣꓳ-ꓟ 15 ꓕꓱ 14 ꓝꓲꓸ ꓗꓪ ꓐꓳ ꓔ ꓡꓳ꓿ ꓖꓳ ꓠꓬꓲ ꓮꓸ ꓓꓯꓽ ꓓꓳ ꓡ ꓟ ꓠꓬ ꓬꓰ-ꓢꓴ ꓙꓲ-ꓢꓴ ꓝꓮꓲ ꓡ ꓠꓹ ꓟ ꓐꓱ ꓶ ꓟ ꓬꓲ ꓦ ꓠꓯ ꓠꓯ ꓟ ꓬꓲ ꓶꓻ ꓥꓳꓽ ꓟ ꓓꓳ ꓡꓳꓹ ꓫꓬ ꓐꓷ ꓐꓰ ꓢꓲꓽ ꓫꓬ ꓕꓳ ꓶ ꓗꓪ ꓐꓰ ꓡꓳꓹ ꓢꓷꓸ ꓡꓰ ꓓꓻ ꓡꓳ꓿ ꓖꓳ ꓡꓱ ꓠꓬ ꓮꓸ ꓓꓯꓽ ꓮꓸ ꓫꓵ ꓥ ꓡ ꓐꓯˍ ꓟ ꓗꓪ ꓐꓰ ꓡꓯꓼ ꓫꓵ ꓙꓻ ꓡꓯꓼ ꓮꓸ ꓓꓯꓽ ꓔꓯ ꓟꓳꓻ ꓮꓸ ꓔꓯꓹ ꓤ ꓚꓲ ꓚꓬ ꓢꓲ ꓙꓻ ꓡꓯꓽ ꓘꓳˍ ꓥꓳ꓿ ꓬꓲ ꓚꓰꓹ ꓪꓴꓸ 2 ꓕꓱ 21 ꓝꓲ ꓬꓲ ꓚꓰꓹ ꓪꓴꓸ 2 ꓕꓱ 21 22 ꓝꓲꓸ ꓗꓪ ꓕꓱ ꓡꓱ ꓐꓳ ꓔ ꓡꓳ꓿ ꓖꓳ ꓡꓱ ꓠꓬ ꓪꓴ-ꓢ ꓡꓰ ꓮꓸ ꓓꓯꓽ ꓔꓯ ꓬꓲꓼ ꓟꓶ ꓡꓰꓽ ꓡꓰ ꓝꓲ ꓢꓲ ꓬꓲ ꓠꓵ ꓖꓴꓽ ꓕꓲ ꓛꓲ ꓣꓳ ꓓꓳ ꓡ ꓠꓬ ꓬꓲ ꓧꓪꓽ ꓔꓯ ꓟꓵꓹ ꓡꓰ ꓝꓲˍ ꓡꓳ꓿ ꓬꓰ-ꓧꓳ-ꓧꓪ ꓡꓰ ꓠꓵ ꓖꓴꓽ ꓖꓳ ꓕꓲ ꓛꓲ ꓟ ꓡꓰ ꓤ ꓟꓶ ꓤ ꓕꓲ ꓣꓳ ꓫꓬꓹ ꓢꓲ ꓮꓸ ꓓꓯꓽ ꓔꓯ ꓧꓳꓽ ꓔꓯꓹ ꓖꓶ ꓡ ꓡꓳ꓿ ꓖꓳ ꓡꓱ ꓠꓬ ꓮꓸ ꓓꓯꓽ ꓡꓰ ꓕꓱ ꓟ ꓠꓽ ꓥꓪ ꓖꓳ ꓓꓱ ꓗꓪ ꓐꓰ ꓣꓳ ꓓꓳ ꓡ ꓟ ꓥ ꓢꓲ ꓥꓪ ꓪꓴꓽ ꓔꓳ ꓗꓪ ꓟ ꓪꓴꓽ ꓔꓳ ꓡꓰ ꓜꓯꓻ ꓔ ꓟ ꓥ ꓧꓪꓽ ꓗꓪ ꓟ ꓧꓪꓽ ꓥ ꓡꓳ꓿ ꓖꓳ ꓡꓱ ꓠꓬꓲ ꓬꓲ ꓔꓯ ꓤ ꓟꓶ ꓤ ꓟꓲ ꓖꓶ ꓠ ꓗꓹ ꓡꓳ ꓐꓰ ꓐꓯ ꓓꓳ ꓡ ꓡꓳ꓿ ꓮꓸ ꓓꓯꓽ ꓕꓱ ꓟ ꓠꓬ ꓪꓴ-ꓢ ꓒꓬꓱꓽ ꓔꓯ ꓔꓯꓺ ꓢꓲ ꓠꓱꓸ ꓦꓱꓽ ꓗꓪ ꓐꓰ ꓚꓰꓼ ꓔ ꓟ ꓥ ꓡꓳ꓿ ꓖꓳ ꓡꓱ ꓥ ꓟꓲ ꓬꓲ ꓔꓯ ꓡꓳꓸ ꓠꓬꓲ ꓡꓳꓸ ꓠꓬꓲ ꓠꓬ ꓬꓲ ꓕꓲ ꓟ ꓔꓵꓸ ꓔ ꓟ ꓑꓶꓸ ꓓꓴ ꓬꓲ ꓛꓳꓽ ꓒꓯꓹ ꓟꓽ ꓙꓳˍ ꓕꓯ ꓪꓴ-ꓢ ꓡꓰ ꓮꓸ ꓓꓯꓽ ꓔꓯ ꓬꓲꓼ ꓟꓶ ꓡꓲꓽ ꓡꓰ ꓝꓲꓳ ꓙꓳ꓿ ꓬꓲꓼ ꓟꓶ ꓡꓲꓽ ꓡꓰ ꓐꓯˍ ꓟ ꓠꓬ ꓕꓲ ꓑꓹ ꓤ ꓫꓵꓻ ꓝꓲꓳ ꓐꓯˍ ꓟ ꓥ ꓡꓳ꓿ ꓠꓬꓲꓸ ꓟꓲ ꓖꓳ ꓓꓱ ꓘꓶꓽ ꓮꓸ ꓫꓵ ꓘꓶꓽ ꓠ ꓗ ꓡ ꓕꓽ ꓥ ꓟꓲ ꓚꓬꓹ ꓟꓽ ꓪ ꓠꓹ ꓟ ꓠꓯ ꓞꓲꓼ ꓕꓴ ꓪꓴ ꓠꓯ ꓞꓲꓼ ꓗꓸ ꓪꓴ ꓢꓲ ꓠꓲ ꓫꓵꓻ ꓪ ꓡꓰ ꓐꓯ ꓠꓲ ꓓꓳꓽ ꓬꓲ ꓝꓲ ꓦꓬꓼ ꓑ ꓢꓲ ꓮꓽ ꓙ ꓠꓯ ꓞꓲꓼ ꓢꓯꓼ ꓟ ꓧꓳꓽ ꓬꓲ ꓕꓽ ꓢꓲ ꓠꓲ ꓢꓯꓸ ꓡ ꓟ ꓡꓰ ꓐꓰ ꓮꓸ ꓓꓯꓽ ꓔꓯ ꓥ ꓟꓲ ꓪꓴ-ꓢ ꓡꓰ ꓬꓲꓼ ꓟꓶ ꓠꓯ ꓞꓲꓼ ꓟ ꓕꓴ ꓪꓴ ꓢꓲ ꓠꓲ ꓗꓸ ꓩꓴ ꓢꓲ ꓠꓲ ꓬꓲ ꓟꓶ ꓡꓰꓳ꓿ ꓬꓲ ꓠꓲ ꓖꓴꓽ ꓟ ꓫꓬꓼ ꓤ ꓫꓬꓼ ꓘꓶꓽ ꓩꓴ ꓢꓲ ꓠꓲ ꓕꓲ ꓛꓲ ꓚꓵꓽ ꓓꓳ ꓡ ꓢꓲ ꓠꓲ ꓤ ꓟꓶ ꓤ ꓕꓲ ꓣꓳ ꓫꓬꓹ ꓓꓳ ꓡ꓿ ꓮ ꓕꓯ ꓪꓴ-ꓢ ꓠꓲ ꓬꓲ ꓠꓻ ꓓꓴ ꓮꓽ ꓙꓵ ꓔꓯ ꓟꓵ ꓡꓰ ꓝꓲ꓿ ꓖꓳ ꓡꓱ ꓢꓲ ꓮꓸ ꓓꓯꓽ ꓟꓲꓽ ꓙꓬ ꓗꓪ ꓧꓳꓽ ꓡ ꓕꓯ ꓮ ꓡꓲ ꓐꓯˍ ꓥ ꓧꓪꓽ ꓗꓪ ꓟ ꓧꓪꓽ꓾ ꓥꓪ ꓪꓴꓽ ꓔꓳ ꓗꓪ ꓟ ꓪꓴꓽ ꓔꓳ ꓥ ꓡꓳ꓿ ꓖꓳ ꓡꓱ ꓠꓬꓲ ꓬꓲ ꓔꓯ ꓠꓬ ꓤ ꓟꓶ ꓤ ꓟꓲ ꓖꓶ ꓠ ꓗꓹ ꓡꓳ ꓐꓰ ꓕꓱ ꓡꓱ ꓐꓯ ꓓꓳ ꓡ ꓡꓳ꓿ ꓕꓱ ꓟ ꓠꓬ ꓶꓻ ꓥꓳꓽ ꓥ ꓡꓳ꓿ ꓬꓲ ꓚꓵ ꓬꓲ ꓑꓰꓹ ꓐꓯ ꓠꓲꓹ ꓫꓵˍ ꓟ ꓠꓬ ꓬꓰ-ꓢꓴ꓾ ꓬꓰ-ꓢꓴ ꓙꓲ-ꓢꓴ ꓠꓬ ꓮꓸ ꓓꓯꓽ ꓔꓯ ꓔꓯ꓾ ꓮꓸ ꓓꓯꓽ ꓔꓯ ꓔꓯ ꓟ ꓐꓰ ꓕꓲ ꓡꓰ ꓬꓳ-ꓦ 19 ꓕꓱ 34 ꓝꓲꓸ ꓗꓪ꓾ ꓬꓳ-ꓦ 19 ꓕꓱ 34 ꓝꓲꓸ ꓗꓪ ꓕꓱ ꓡꓱ ꓐꓳ ꓔ ꓡꓳ꓿ ꓬꓳ-ꓦ 19 ꓕꓱ 34 ꓝꓲꓸ ꓥꓪ ꓠꓲꓹ ꓵˍ ꓥꓳ꓿ ꓖꓳ ꓡꓱ ꓥ ꓟꓲ ꓟꓯꓼ ꓒ ꓕꓲ ꓣꓳ ꓡꓰ ꓐꓽ ꓥꓶꓸ ꓡꓰ ꓬꓲ ꓙꓳꓽ ꓐꓬ ꓗꓪ ꓗꓸ ꓗꓷ ꓠꓬ ꓫꓵꓽˍ ꓐꓰ ꓬꓰ ꓙꓬ ꓓꓳ ꓡ ꓡꓳ꓿ ꓬꓰ-ꓢꓴ ꓔꓯ ꓕꓯꓼ ꓔꓶꓸ ꓗꓷ ꓟ ꓦꓬꓼ ꓠꓬꓲ ꓗꓪ ꓟꓯꓼ ꓒ ꓕꓲ ꓣꓳ ꓡ ꓢꓲ ꓠꓲ ꓐꓽ ꓥꓶꓸ ꓟ ꓠꓲ ꓠꓲ ꓖꓴꓽ ꓗꓪ ꓙꓳꓽ ꓐꓬ ꓐꓯˍ ꓟ ꓠꓬ ꓠꓱ ꓖꓴꓽ ꓥ ꓡꓳ꓿ ꓠꓱ ꓖꓴꓽ ꓗꓪ ꓗꓸ ꓩꓴ ꓡ ꓕꓯ ꓕꓲ ꓕꓷꓹ ꓗꓸ ꓩꓴ ꓡ ꓕꓯ ꓫꓵꓽ ꓖꓶ ꓓꓳ ꓡ꓾ ꓬꓲꓻ ꓙꓬ ꓖꓶ ꓓꓳ ꓡ꓿ ꓕꓱ ꓟ ꓠꓬ ꓚꓵ ꓚꓵ ꓫꓵꓻ ꓘꓪꓽ ꓡꓰ ꓐꓳ꓿ ꓫꓵꓻ ꓗꓸ ꓓꓴ ꓟ ꓚꓵ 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 ꓡꓰꓳ ꓐꓯˍ ꓟ ꓬꓲ ꓟꓸ ꓟꓲꓽ ꓥ ꓡꓳ꓿ ꓞꓳ ꓘꓴꓽ ꓠꓬꓲꓽ ꓣꓳ ꓔꓯ ꓠꓬ ꓛꓲ ꓝꓲꓸ ꓡꓯꓼ ꓝꓲꓸ ꓲꓽ ꓘꓱꓹ ꓗꓷˍ ꓡꓳ꓿ ꓬꓰ-ꓢꓴ ꓔꓯ ꓠꓬ ꓛꓲ ꓝꓲꓸ ꓡꓯꓼ ꓝꓲꓸ ꓟꓽ ꓲꓽ ꓘꓱꓹ ꓗꓷ꓿ ꓖꓳ ꓡꓱ ꓢꓲ ꓠꓲ ꓬꓰ-ꓢꓴ ꓔꓯ ꓠꓽ ꓠꓲ ꓫꓵꓻ ꓓꓴ ꓟ ꓢꓷꓸ ꓡꓰ ꓪ꓿ ꓮꓸ ꓓꓯꓽ ꓠꓬ ꓠꓱ ꓖꓴꓽ ꓕꓲ ꓛꓲ ꓣꓴ ꓓꓳ ꓡ ꓢꓲ ꓜꓽ ꓟꓶ ꓜꓽ ꓑꓵꓹ ꓓꓳ ꓡ ꓟ ꓡꓰ ꓐꓰ ꓬꓰ-ꓢꓴ ꓙꓲ-ꓢꓴ ꓠꓬ ꓙꓳꓽ ꓐꓬ ꓗꓪ ꓠꓱ ꓖꓴꓽ ꓗꓪ ꓐꓰ ꓐꓽ ꓥꓶꓹ ꓡꓰ ꓗꓸ ꓢꓲ ꓬꓲꓻ ꓙꓬ ꓐꓰ ꓫꓵꓽ ꓡꓰ ꓦꓵꓻ ꓓꓳ ꓡ ꓟ ꓬꓲ ꓘꓴ ꓜꓲ ꓞꓳ ꓘꓴ ꓜꓲ ꓞꓳ ꓐꓴ ꓓꓳ ꓡ ꓪ꓿ ꓮ ꓡꓲꓳ ꓐꓯ ꓠꓬ ꓝꓲ ꓓꓴ ꓕꓳ ꓶ 2 ꓕꓱ 1 ꓝꓲꓸ ꓗꓪ ꓐꓰ ꓡꓳꓸ ꓠꓬ ꓕꓯ 50 ꓠꓬꓲ ꓑꓮꓲ ꓗꓪ ꓬꓰ-ꓢꓴ ꓟꓴꓽ ꓗꓪ ꓓꓯ ꓗꓸ ꓠꓯꓸ 50 ꓠꓬꓲ ꓑꓮꓲ ꓗꓪ ꓢꓲꓽ ꓫꓬ ꓟ ꓪꓽ ꓠꓬꓲˍ ꓟ ꓠꓬ ꓮꓸ ꓔꓳꓸˍ ꓡꓰ ꓐꓰ ꓡ ꓛꓱꓼˍ ꓡꓰ ꓐꓰ ꓝꓲ ꓓꓴ ꓐꓴ ꓕꓯꓽ ꓢꓲ ꓗꓪ ꓥꓪꓽ ꓡ ꓪ ꓙꓳ꓿ ꓖꓳ ꓡꓱ ꓢꓲ ꓝꓲ ꓓꓴ ꓐꓴ ꓠꓯꓸꓼ ꓗꓪ ꓢꓲꓽ ꓫꓬ ꓟ ꓬꓯꓼ ꓡ ꓔ ꓑꓳꓸ ꓢ ꓗꓪ ꓬꓰ-ꓢꓴ ꓡ ꓗꓪ ꓛꓲ ꓢꓲꓽ ꓫꓬ ꓟ ꓠꓬ ꓘꓴ ꓜꓲ ꓞꓳ ꓠꓯꓸꓼ ꓗꓪ ꓔꓬ ꓓꓴ ꓟ ꓥ ꓪ꓿ ꓬꓰ-ꓢꓴ ꓙꓳꓽ ꓐꓬ ꓗꓪ ꓐꓰ ꓫꓵꓽ ꓧꓳꓸ ꓡꓰ ꓢꓲ ꓠꓲ ꓬꓲ ꓫꓵꓽ ꓗꓪ ꓐꓰ ꓪꓴꓻ ꓟꓶ ꓡꓰ ꓬꓲ ꓧꓪꓽ ꓗꓪ ꓐꓰ ꓪꓴꓻ ꓟꓶ ꓡꓰˍ ꓟ ꓑꓶꓸ ꓓꓴ ꓬꓳ-ꓦ 19 ꓕꓱ 30 ꓝꓲꓸ ꓗꓪ ꓐꓯˍ ꓕꓯ ꓬꓰ ꓓꓳ ꓡꓰˍ ꓟ ꓡꓯꓼ ꓐꓳ ꓔꓶꓸ ꓓꓴ ꓗꓪ ꓢꓯꓼ ꓟꓬ ꓞꓷꓹ ꓗꓷ ꓟ ꓫꓵꓽ ꓑꓶꓸ ꓓꓴ ꓬꓲ ꓤ ꓟꓶ ꓘꓴ ꓜꓲ ꓞꓳ ꓦꓵꓻ ꓓꓳ ꓡ ꓪ꓿ 2 ꓘꓳ-ꓡꓲ-ꓕꓴ ꓕꓳ ꓶ 11 ꓕꓱ 2 ꓝꓲꓸ ꓗꓪ ꓕꓱ ꓡꓱ ꓐꓳ ꓔ ꓡꓳ꓿ ꓒꓳ-ꓡꓳ ꓡꓰ ꓘꓳ-ꓡꓲ-ꓕꓴ ꓢꓴ ꓔꓯ ꓐꓯ ꓖꓶˍ ꓟ ꓠꓬ ꓠꓴ ꓪꓽ ꓔꓯ ꓠꓽ ꓙꓲ-ꓢꓴ ꓬꓲ ꓟꓯꓸ ꓡꓯꓸ ꓟ ꓚꓵ ꓒꓬꓱꓼ ꓡ ꓠꓹ ꓟ ꓪꓴ-ꓢ ꓐꓱ ꓶ ꓟꓬ ꓔꓳꓹ ꓢꓲ ꓠꓴ ꓪꓽ ꓔꓯ ꓢꓽ ꓔ ꓥ꓿ ꓠꓴ ꓪꓽ ꓠꓬ ꓫꓵꓽ ꓪꓴꓸ ꓠꓬꓲ ꓖꓳ ꓐꓶꓸ ꓐꓲ ꓡꓰ ꓔ ꓐꓶꓸ ꓐꓲ ꓡꓰ ꓔ ꓡ꓿ ꓠꓴ ꓪꓽ ꓟꓯꓸ ꓡꓯꓸ ꓒ ꓔꓯ ꓦ ꓡꓱ ꓐꓳ ꓐꓳ ꓥꓳ ꓡꓳꓸ ꓔꓬ ꓐꓰ ꓐꓯ ꓖꓶ ꓡ ꓟ ꓥ ꓡꓳ꓿ ꓖꓳ ꓡꓱ ꓠꓬꓲ ꓮꓸ ꓓꓯꓽ ꓬꓲꓼ ꓟꓶ ꓡꓲꓽ ꓡꓰˍ ꓠꓬ ꓬꓲ ꓪꓽ ꓦꓵꓻ ꓓꓳ ꓡ꓿ ꓬꓰ-ꓢꓴ ꓡꓱꓼ ꓜꓴ ꓗꓪ ꓢ ꓦꓬꓼ ꓬꓲꓼ ꓟꓶ ꓡꓰˍ ꓠꓬ ꓢ ꓦꓬꓼ ꓔꓵꓸ ꓗꓷ ꓠꓬ ꓘꓴ ꓜꓲ ꓞꓳ ꓦꓵꓻ ꓓꓳ ꓡ꓿ ꓖꓳ ꓡꓱ ꓠꓬꓲ ꓣꓳ ꓔꓯ ꓠꓬ ꓬꓰ-ꓢꓴ ꓬꓲ ꓫꓵꓽ ꓗꓪ ꓐꓰ ꓚꓬꓴ ꓓꓳ ꓡ꓾ ꓬꓲ ꓧꓪꓽ ꓗꓪ ꓐꓰ ꓪꓴꓻ ꓓꓳ ꓡ ꓟ ꓬꓲ ꓟꓯꓸ ꓡꓯꓸ ꓟ ꓐꓴ ꓥ ꓪ꓿ ꓳꓸ ꓟ ꓠꓬ ꓬꓲ ꓑꓲꓹ ꓚꓵ ꓟ ꓥꓳ꓿ ꓬꓲ ꓶꓻ ꓥꓳꓽ ꓟ ꓠꓬ ꓮꓸ ꓓꓯꓽ ꓥ ꓡꓳ꓿ ꓬꓲ ꓪꓽ ꓥ ꓡꓳ꓿ ꓮ ꓟꓶ ꓠꓬ ꓘꓴ ꓜꓲ ꓞꓳ ꓐꓰ ꓬꓰ-ꓢꓴ ꓔꓯ ꓖꓴ ꓔꓬ ꓟ ꓥ ꓪ ꓐꓰ ꓬꓲ ꓪꓴꓸ ꓕꓲ ꓘꓶꓽ ꓕꓲ ꓗꓪ ꓥ꓿ ꓠꓬꓲꓽ ꓘꓶꓽ ꓕꓲ ꓘꓶꓽ ꓠꓯꓸꓼ ꓗꓪ ꓡꓳꓸ ꓠꓬ ꓕꓯ ꓬꓲ-ꓙꓲ ꓟꓵꓽ ꓗꓪ ꓐꓰ ꓬꓲ-ꓢꓷ-ꓡꓰ ꓡ ꓞꓳ ꓔꓯ ꓧꓳꓽ ꓓꓳ ꓡ ꓟ ꓟꓸ ꓟꓲ ꓥ ꓡꓳ꓿ ꓳꓸ ꓟ ꓠꓯ ꓓꓳ ꓙꓰ ꓕꓳ ꓶ ꓕꓲ ꓑꓶ ꓡꓱꓸꓼ ꓗꓪ ꓕꓱ ꓡꓱ ꓙꓳˍ ꓟ ꓑꓶꓸ ꓓꓴ ꓢꓷꓸ ꓔ ꓪ ꓫꓵꓽ ꓥ ꓠꓬꓲ ꓜꓲ ꓜꓲ ꓟꓳꓻ ꓟꓶ ꓝꓲꓸ ꓖꓶ ꓟꓽ ꓐꓯ ꓦ ꓪ꓿ ꓬꓲ-ꓙꓲ ꓟꓵꓽ ꓗꓪ ꓚꓳ ꓑꓸ ꓟꓵꓽ ꓗꓪ 430 ꓘꓳꓼ ꓫꓸ ꓙꓵ ꓗꓷ ꓟ ꓗꓪ ꓟꓳꓼ ꓡꓳ ꓢ ꓘꓪ ꓟꓲꓽ ꓬꓰ ꓢ ꓛꓬ ꓗꓴꓸ ꓑꓵꓹ ꓠꓱꓸ ꓦꓱꓽ ꓑꓰꓹ ꓖꓶ ꓮꓽ ꓡꓴꓽ ꓠꓲꓸ ꓡꓰ ꓐꓯ ꓠꓲ ꓠꓱꓸ ꓦꓱꓽ ꓑꓰꓹ ꓖꓴˍ ꓟ ꓦꓬꓼ ꓠꓬꓲ ꓥ ꓡꓳ꓿ ꓖꓳ ꓡꓱ ꓬꓰˍ ꓟ ꓗꓪ ꓞꓼ ꓛꓬ ꓫꓬꓹ ꓢꓲ ꓠꓲ ꓪ ꓔꓲ ꓡꓱꓼ ꓜꓴ ꓜꓶꓻ ꓝꓲ꓾ ꓪ ꓔꓲ ꓦꓲ ꓜꓶꓻ ꓝꓲ꓾ ꓕꓲ ꓠꓬꓲ ꓕꓲ ꓠꓬꓲ ꓫꓸ ꓟꓴ ꓫꓸ ꓚꓬ ꓪ ꓜꓲ ꓫꓸ ꓟꓴ ꓪ ꓜꓲ ꓟꓬꓽ ꓡ ꓟ ꓑꓶꓸ ꓓꓴ ꓤ ꓟꓶ ꓤ ꓐꓴ ꓤ ꓠꓱ ꓦꓱ ꓤ ꓕꓯ ꓞꓳ ꓑ ꓤ ꓦꓱ ꓡ ꓠꓬ ꓬꓲ ꓡꓯ ꓐꓰ ꓠꓲꓸ ꓤ ꓟꓶ ꓤ ꓦꓱ ꓡ ꓠꓬ ꓢꓯꓸ ꓕꓯ ꓝꓲ ꓐꓯˍ ꓟ ꓙꓵꓽ ꓗ ꓡꓰ ꓮꓽ ꓙꓵ ꓓꓳ ꓡ ꓖꓴ ꓪ꓿ ꓕꓲ ꓠꓬꓲ ꓘꓶꓻ ꓛꓲ ꓘꓶꓻ ꓙꓲˍ ꓟ ꓟꓵꓽ ꓫꓸ ꓙꓲˍ ꓟ ꓟꓵꓽ ꓬꓲ-ꓙꓲ ꓟꓵꓽ ꓗꓪ ꓕꓱ ꓡꓱ ꓔ ꓟ ꓗꓪ ꓟꓳ-ꓫꓲ ꓔꓯ ꓝꓲ ꓪꓴ ꓡ ꓢꓲ ꓬꓲ-ꓙꓲ ꓪ ꓔꓲ ꓩ-ꓣꓳ ꓡꓯꓼ ꓒꓯꓹ ꓗꓪ ꓐꓰ ꓬꓲ-ꓢꓷ-ꓡꓰ ꓐꓴ ꓔꓯ ꓢ ꓢ ꓡꓰ ꓬꓲ ꓡꓴꓽ ꓐꓱ ꓠꓲ ꓠꓬꓲ ꓕꓱ ꓕꓱ ꓡ ꓝꓲ ꓢꓲ ꓠꓲ ꓮꓽ ꓙꓵ ꓟꓲ ꓛꓱꓹ ꓙ ꓖꓴ ꓗꓪ ꓧꓳꓽ ꓓꓳ ꓡ ꓓꓴ ꓟ ꓥ ꓪ꓿ ꓖꓳ ꓟ ꓠꓬ ꓘꓴ ꓜꓲ ꓞꓳ ꓐꓴ ꓔꓯ ꓠꓬ ꓠꓲꓽ ꓪ ꓔꓲ ꓡꓯꓼ ꓒꓯꓹ ꓗꓪ ꓐꓰ ꓚꓱꓹ ꓓꓳ ꓡ ꓠꓹ ꓟ ꓬꓰ-ꓢꓴ ꓙꓲ-ꓢꓴ ꓟꓲ ꓠꓯ ꓗꓪ ꓝꓲ ꓪꓴ ꓡ ꓟ ꓟꓳ-ꓫꓲ ꓠꓬ ꓬꓰ-ꓢꓴ ꓔꓯ ꓔꓯꓸ ꓟ ꓬꓲ ꓟꓸ ꓟꓲꓽ ꓥ ꓡꓳ꓿ ꓖꓳ ꓠꓬꓲ ꓟꓳ-ꓫꓲ ꓡꓰ ꓧꓳꓽ ꓧꓳꓽ ꓟꓸ ꓟꓸ ꓧꓳꓽ ꓧꓳꓽ ꓟꓸ ꓟꓸ ꓢꓲ ꓠꓹ ꓪꓽ ꓚꓲ ꓗꓪ ꓛꓲ ꓕꓯ ꓙꓵꓽ ꓗ ꓞꓲ ꓚꓴꓽ ꓟ ꓫꓬꓹ ꓓꓳ ꓡ꓿ ꓙꓵꓽ ꓗ ꓞꓲ ꓚꓴꓽ ꓟ ꓬꓲ-ꓢꓷ-ꓡꓰ ꓡ ꓞꓳ ꓐꓴ ꓔꓯ ꓟꓸ ꓢꓲ ꓪꓴꓸ ꓟ ꓔꓯ ꓛꓳ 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 ꓘꓷ-ꓠ ꓟꓵꓽ ꓗꓪ ꓖꓶ ꓙ ꓟꓳ ꓟ ꓟꓵꓽ ꓗꓪ ꓛꓲ ꓝꓲˍ ꓥꓳ ꓐꓰ ꓟꓸ ꓔ ꓓꓴ ꓟ ꓥ ꓪ꓿ ꓬꓲ-ꓢꓷ-ꓡꓰ ꓐꓴ ꓔꓯ 40 ꓘꓳꓼ ꓧꓳꓽ ꓡꓯꓽ ꓘꓳˍ꓾ 40 ꓘꓳꓼ ꓟꓸ ꓖꓶ ꓟꓸ ꓟꓽ ꓒꓬꓱꓼ ꓡ ꓕꓱ ꓡꓱ ꓔ ꓟ ꓑꓶꓸ ꓓꓴ ꓞꓳ ꓡꓱ ꓮꓽ ꓙꓵ ꓠꓬ ꓫꓵꓻ ꓖꓴ ꓡꓰ ꓢꓲ ꓞꓳ ꓫꓵꓽ ꓓꓰꓽ ꓙ ꓖꓴ ꓗꓪ ꓦꓵꓻ ꓟꓶˍ ꓟ ꓞꓳ ꓫꓵꓽ ꓓꓰꓽ ꓗꓪ ꓪꓴ-ꓢ ꓖꓶ ꓙ ꓟꓳˍ ꓟ ꓘꓷ-ꓠ ꓟꓵꓽ ꓗꓪ ꓓꓵꓽ ꓬꓰꓳ ꓐꓰ ꓣꓳ ꓢꓷꓸ ꓓꓴ ꓟ ꓥ ꓪ꓿ ꓠꓬꓲꓸ ꓟꓲ ꓣꓳ ꓘꓴ ꓜꓲ ꓞꓳ ꓥ ꓟꓲ ꓠꓲꓽ ꓪ ꓔꓲ ꓡꓯꓼ ꓒꓯꓹ ꓗꓪ ꓐꓰ ꓬꓲ-ꓙꓲ ꓟꓵꓽ ꓗꓪ ꓐꓰ ꓚꓬꓴ ꓓꓳ ꓡ ꓢꓲ ꓐꓹ ꓐ ꓮ ꓐꓲ ꓢꓲꓽ ꓫꓬ ꓟ ꓟꓲ ꓗꓪ ꓐꓰ ꓖꓳ ꓓꓱ ꓔꓲ ꓢꓲ ꓠꓲꓽ ꓚꓳ ꓑꓸ ꓗꓪ ꓐꓰ ꓡꓲ ꓡꓺꓳ꓿ ꓡꓲ ꓡ ꓥ ꓟꓲ ꓮ ꓡꓲ ꓔ ꓚꓱꓹ ꓙꓰ ꓠꓲꓹ ꓫꓸ ꓬꓲ-ꓙꓲ ꓟꓵꓽ ꓗꓪ ꓐꓰ ꓓꓳ ꓡ ꓥ ꓟꓲ ꓬꓲ-ꓙꓲ ꓟꓵꓽ ꓗꓪ ꓡꓽ ꓖꓰ ꓠꓲꓹ ꓫꓸ ꓮꓽ ꓑꓴ ꓮꓸ ꓒꓵꓽ ꓘꓪꓽ ꓢꓱ ꓑꓳ ꓡꓯ ꓬꓲ ꓫꓵꓹ ꓙꓰ ꓔꓯ ꓟꓶ ꓢꓲꓽˍ ꓟ ꓡꓰ ꓐꓰ ꓦ ꓡꓱ ꓢꓴ ꓐꓴ ꓥ ꓟꓲ ꓦ ꓠꓽ ꓦ ꓡꓱꓸꓳ ꓗꓳ ꓓꓱ ꓠꓽ ꓔꓲꓹ ꓗꓷꓳ꓿ ꓖꓳ ꓡꓱ ꓥ ꓟꓲ ꓚꓱꓹ ꓙꓰ ꓚꓱꓹ ꓙꓰ ꓡꓽ ꓞꓳ ꓡꓱ ꓫꓱꓹ ꓔꓯ ꓓꓰꓽ ꓠꓲꓹ ꓟ ꓩꓴ ꓠꓲꓹ ꓟ ꓦꓶ ꓠꓲꓹ ꓢꓲꓽ ꓠꓲꓹ ꓞꓰꓹ ꓬꓲ ꓫꓵꓹ ꓙꓰ ꓪꓴ-ꓢ ꓟꓽ ꓠꓲꓹ ꓒꓴˍ ꓟ ꓚꓱꓹ ꓗꓪ ꓕꓱ ꓡꓱ ꓫꓱꓽ ꓢꓴ ꓠꓬ ꓮ ꓡꓲ ꓥ ꓟꓲ ꓖꓶ ꓙ ꓟꓶˍ ꓟ ꓘꓷ-ꓠ ꓟꓵꓽ ꓗꓪ ꓛꓲ ꓟꓽ ꓓ ꓟ ꓡꓰ ꓐꓰ ꓙ ꓖꓴ ꓗꓪ ꓬꓲ ꓖꓳ ꓡꓱ ꓟꓶꓽ ꓓꓴˍ ꓓꓰꓽ ꓥ ꓪ꓿ ꓖ-ꓡ-ꓕꓲ-ꓬ ꓕꓳ ꓶ 2 ꓕꓱ 20 ꓝꓲꓸ ꓗꓪ ꓐꓯ ꓕꓯ ꓥꓪ ꓐꓯˍ ꓟ ꓕꓱ ꓟ ꓠꓬ ꓙꓲ-ꓢꓴ ꓬꓰ-ꓢꓴ ꓡꓯꓼ ꓐꓳ ꓔꓶꓸ ꓓꓴ ꓗꓪ ꓕꓯ ꓔꓶꓸ ꓗꓷꓳ꓿ ꓮ ꓟꓶ ꓢꓯꓸ ꓔꓬ ꓟ ꓠꓬ ꓬꓰ-ꓢꓴ ꓡꓰ ꓢꓯꓸ ꓔꓬ ꓡꓳ ꓐꓰ ꓣꓳ ꓔꓯ ꓕꓱ ꓡꓱ ꓐꓯˍ ꓟ ꓡꓰ ꓐꓰ ꓘꓷ-ꓠ ꓟꓵꓽ ꓗꓪ ꓓꓵꓽ ꓙꓰ ꓢꓴ ꓠꓬ ꓙ ꓖꓴ ꓗꓪ ꓐꓰ ꓫꓬꓹ ꓦꓱ ꓟꓶ ꓡꓰ ꓢꓴ ꓞꓳ ꓫꓵꓽ ꓤ ꓕꓲ ꓜꓴꓻ ꓟ ꓪꓴꓽ ꓡ ꓟ ꓗꓪ ꓐꓰ ꓢꓲ ꓡꓰ ꓘꓶꓸ ꓠꓽ ꓟꓵꓽ ꓗꓪ ꓓꓵꓽ ꓬꓰ ꓟꓶˍ ꓥ꓿ ꓠꓬꓲꓸ ꓟꓲ ꓣꓳ ꓘꓴ ꓜꓲ ꓞꓳ ꓥ ꓟꓲ ꓟꓴꓽ ꓗꓪ ꓬꓲ ꓗꓪ ꓛꓲ ꓠꓹ ꓟ ꓠꓬ ꓬꓳ-ꓦ 3 ꓕꓱ 3 ꓝꓲꓸ ꓗꓪ ꓠꓲ-ꓗꓳ-ꓓꓲ-ꓟꓴ ꓔꓯ ꓐꓯ ꓖꓶˍ ꓕꓯ ꓠꓴ ꓟꓴꓽ ꓗꓪ ꓦꓲ ꓗꓪ ꓛꓲ ꓠꓲꓹ ꓫꓵˍ ꓠꓬ ꓝꓮꓲ ꓕꓲ ꓧꓪꓹ ꓫꓬꓹ ꓦꓵ ꓠ ꓗꓹ ꓡꓳ ꓐꓯꓳ꓿ ꓮꓽ ꓠꓯꓼ ꓮ ꓡꓲ ꓫꓬꓹ ꓦꓵ ꓠ ꓢꓰꓽ꓾ ꓞꓳ ꓟꓴꓽ ꓞꓳ ꓗ ꓕꓲ ꓣꓳ ꓟ ꓮ ꓡꓲ ꓢꓲ ꓦꓵ ꓓ ꓢꓰꓽ ꓐꓯ ꓕꓯ ꓪꓴꓸ ꓡꓰ ꓟꓽ ꓥ꓿ ꓬꓲꓻ ꓙꓬ ꓐꓰ ꓦ ꓡꓰ ꓦꓵ ꓔ ꓢꓴ ꓟꓽ ꓥ ꓠꓬ ꓪꓴ-ꓢ ꓗꓴꓷꓼ ꓗꓪ ꓓꓵꓽ ꓡꓰ ꓟꓽ ꓓ꓿ ꓬꓲꓻ ꓙꓬ ꓐꓯˍ ꓟ ꓠꓬ ꓖꓳ ꓓꓱ ꓔꓬ ꓟ꓾ ꓦ ꓡꓰ ꓦꓵ ꓐꓯˍ ꓟ ꓠꓬ ꓢꓲꓽ ꓫꓬ ꓟ ꓡꓰ ꓧꓳꓽ ꓙˍ ꓟ ꓔꓯ ꓧꓳꓽˍ ꓟ ꓚꓱꓹ ꓗꓪ ꓫꓱꓽˍ ꓟ꓾ ꓢꓲꓽ ꓫꓬ ꓟ ꓔꓯ ꓠꓲꓹ ꓟ ꓟꓽ ꓫꓸ ꓡꓰˍ ꓟ ꓠꓬ ꓬꓲꓻ ꓙꓬ ꓐꓰ ꓦ ꓡꓰ ꓦꓵ ꓔ ꓢꓴ ꓥ ꓪ꓿ ꓖꓳ ꓡꓱ ꓠꓬꓲ ꓬꓲꓹ-ꓙꓲ ꓟꓵꓽ ꓗꓪ ꓐꓰ ꓓꓳ ꓡ ꓕꓯ ꓡꓲ ꓛꓲ ꓗꓪ ꓫꓬꓹ ꓦꓵ ꓫꓬꓹ ꓦꓵ ꓢꓲ ꓠꓲ ꓦꓵ ꓓꓳ ꓡ ꓟ ꓞꓳ ꓫꓵꓽ ꓘꓶꓸ ꓠꓽ ꓟꓵꓽ ꓖꓶ ꓙ ꓟꓴˍ ꓟ ꓐꓬꓽ ꓬꓰ ꓓꓳˍ ꓟ ꓮꓸ ꓚꓵ ꓓꓳˍ ꓟ ꓟꓵꓽ ꓗꓪ ꓛꓲˍ ꓟ ꓐꓰ ꓕꓲ ꓡꓰ꓿ ꓠꓬꓲꓸ ꓟꓲ ꓣꓳ ꓘꓴ ꓜꓲ ꓞꓳ ꓐꓴ ꓥ ꓟꓲ ꓐꓹ ꓐ ꓐꓰ ꓢꓲꓽ ꓫꓬ ꓟ ꓟꓲ ꓗꓪ ꓐꓰ ꓗꓳ ꓓꓱ ꓔꓲꓹ ꓡ ꓕꓯ ꓕꓲ ꓠꓬꓲ ꓡꓰ ꓕꓲ ꓠꓬꓲ ꓫꓬꓹ ꓡꓶꓸ ꓫꓬꓹ ꓡꓶꓸ ꓫꓬꓹ ꓡꓶꓸ ꓢꓲ ꓠꓲ ꓟꓳ-ꓫꓲ ꓙꓵꓽ ꓗ ꓞꓲ ꓚꓴꓽ ꓖꓶ ꓡ ꓢꓲ ꓛꓳˍ ꓟ ꓡꓰ ꓐꓰ ꓪꓴ-ꓢ ꓐꓯ ꓘꓶ ꓢꓲꓽ ꓫꓬ ꓕꓳ ꓶ ꓕꓱ ꓟ ꓔꓯ ꓠ ꓡꓳꓹ ꓒꓵꓽ ꓛꓳ ꓢꓴ ꓠꓬ ꓪꓴ-ꓢ ꓖꓶ ꓙ ꓟꓳˍ ꓟ ꓟꓴꓽ ꓗꓪ ꓬꓲ ꓫꓵꓽ ꓟꓲ ꓠꓯ ꓬꓲ ꓫꓵꓽ ꓙꓱ-ꓣꓴ-ꓢ-ꓡꓱ ꓫꓵꓽ ꓗꓪ ꓛꓲ ꓓꓴ ꓥ ꓪ꓿ ꓟ-ꓕꓲ 7 ꓕꓱ 21 ꓝꓲꓸ ꓗꓪ ꓥꓪ ꓔꓯ ꓢꓲ ꓒꓽꓳ ꓢꓲ ꓒꓽꓳ ꓐꓰ ꓘꓴ ꓢꓴ ꓮꓽ ꓙꓵ ꓪꓴ-ꓢ ꓗꓴꓷꓼ ꓗꓪ ꓟꓽ ꓓꓵꓽ ꓡꓰ ꓟꓴꓽ ꓗꓪ ꓗꓪ ꓟ ꓥꓪ ꓐꓹ ꓐ ꓠꓲꓹ ꓡꓶꓽ ꓛꓳ ꓢꓴ ꓡꓰ ꓓꓵꓽ ꓡꓰ ꓓꓻ ꓥ ꓐꓰ ꓣꓳ ꓔꓯ ꓐꓯˍ ꓟ ꓬꓲ ꓪꓴꓸ ꓖꓳ ꓡꓱ ꓥ ꓪ꓿ ꓮꓳ ꓟ ꓠꓬ ꓠꓬꓲꓽ ꓟ ꓕꓲ ꓟ ꓥ ꓪ꓿ ꓢ ꓘꓶꓽ ꓕꓲ ꓘꓶꓽ ꓗꓪ ꓙꓻ ꓡꓯꓽ ꓘꓳ ꓙꓽ ꓥꓳ꓿ ꓢ ꓘꓶꓽ ꓕꓲ ꓘꓶꓽ ꓗꓪ ꓠꓬ ꓬꓳ-ꓦ 3 ꓕꓱ 14 ꓝꓲꓸ ꓗꓪ ꓕꓱ ꓡꓱ ꓐꓳ ꓔ ꓡꓳ꓿ ꓬꓰ-ꓢꓴ ꓡꓰ ꓠꓲ-ꓗꓳ-ꓓꓲ-ꓟꓴ ꓔꓯ ꓐꓯ ꓖꓶˍ ꓕꓯ ꓮꓽ ꓠꓱ ꓦꓬꓼ ꓠꓬꓲ ꓗꓪ ꓟꓳ-ꓫꓲ ꓡꓰ ꓩꓴ ꓔꓯ ꓔꓳꓹ ꓔꓴ ꓗꓷ ꓡꓰˍ ꓟ ꓡꓰ ꓐꓰ ꓡ ꓞꓳ ꓮ ꓐꓲ ꓔꓯ ꓥ ꓟꓲ ꓔꓳꓹ ꓔꓴ ꓗꓷ ꓡꓰ ꓠ ꓗꓹ ꓥꓳ ꓐꓰ ꓐꓯ ꓖꓶˍ ꓡꓳ꓿ ꓮꓽ ꓠꓱ ꓟꓳ-ꓫꓲ ꓦꓬꓼ ꓠꓬꓲ ꓗꓪ ꓓꓳ ꓙꓰ ꓕꓳ ꓶ ꓠꓯꓸꓼ ꓗꓪ ꓣꓳ ꓔꓯ ꓐꓯ ꓖꓶ ꓡ ꓕꓯ ꓪꓴ-ꓢ ꓔꓯ ꓱꓽ ꓠꓱ ꓒꓳꓹ ꓔꓳꓹˍ ꓟ ꓑꓶꓸ ꓓꓴ ꓮꓸ ꓓꓲꓽ ꓓꓳꓽ ꓪꓽ ꓠꓬꓲˍ ꓟ ꓮꓸ ꓔꓳꓸ ꓩꓴ ꓮꓸ ꓔꓳꓸ ꓩꓴ ꓮ ꓟ ꓔꓯ ꓘꓳꓼ ꓡ ꓥ ꓟꓲ 15 ꓧꓶ ꓛꓲ ꓙꓳˍ ꓕꓽ ꓠꓽ ꓠꓲ ꓗ ꓔꓽ ꓗ ꓔꓽ ꓫꓵꓻ ꓓꓰꓽ ꓫꓵꓽ ꓟ ꓩꓴ ꓟ ꓠꓽ ꓐꓯ ꓡꓰ ꓐꓯ ꓖꓴ ꓟꓽ ꓓ꓾ ꓲꓽ ꓡꓰ ꓲꓽ ꓖꓴ ꓟꓽ ꓓ꓾ ꓢꓰꓼ ꓡꓰ ꓢꓰꓼ ꓖꓴ ꓟꓽ ꓓ ꓒꓵꓽ ꓡꓳ ꓙꓳ꓿ ꓠꓴ ꓔꓯ ꓘꓳꓼ ꓠꓴ ꓫꓵꓻ꓾ ꓥ ꓔꓯ ꓘꓳꓼ ꓥ ꓫꓵꓻ꓾ ꓮꓽ ꓙꓵ ꓫꓵꓻ ꓖꓴ ꓡꓰꓳ꓿ ꓮ ꓕꓯ ꓠꓬ ꓟꓳ-ꓫꓲ ꓔꓯ ꓡ ꓢꓲ ꓮ ꓟꓽ ꓓ ꓪ꓿ ꓕꓲ ꓕꓳ ꓥ ꓠꓴ ꓫꓵꓻ ꓖꓴ ꓡ ꓓꓴ ꓬꓰ ꓪ꓿ ꓖꓳ ꓠꓬꓲ ꓟꓳ-ꓫꓲ ꓪꓽ ꓮ ꓡꓲ ꓬꓰ ꓟꓽ ꓠ ꓪ꓿ ꓪꓴ-ꓢ ꓔꓯ ꓫꓸ ꓟꓴ ꓐꓯ ꓙ ꓡꓯ꓿ ꓮ ꓟꓶ ꓙꓳ ꓥꓪ ꓠꓴꓽ ꓠꓲꓹ ꓟ ꓡꓶꓸ ꓪ꓿ ꓠꓴ ꓔꓯ ꓖꓶ ꓱꓽ ꓠꓱ ꓛꓬ ꓬꓰ ꓪ꓿ ꓪꓴ-ꓢ ꓔꓯ ꓖꓶ ꓱꓽ ꓠꓱ ꓛꓬ ꓬꓰ ꓪ ꓟꓽ ꓙꓳ ꓪ꓿ ꓕꓱ ꓡꓱ ꓛꓬꓻ ꓖꓴ ꓟ ꓬꓲ ꓡꓳ꓿ ꓖꓳ ꓕꓯ ꓪꓴ-ꓢ ꓡꓰ ꓟꓳ-ꓫꓲ ꓔꓯ ꓠꓴ ꓠꓬ ꓙꓵꓽ ꓗꓪ ꓐꓰ ꓓꓶꓽ ꓢꓲ ꓠꓲ ꓩꓴ ꓐꓬꓱꓽ ꓕꓲ ꓟ ꓓꓶꓽ ꓓꓳ ꓡ꓿ ꓪꓴ-ꓢ ꓠꓬꓲꓸ ꓒꓯꓼ ꓥꓳ ꓓꓻ ꓗꓪ ꓥꓳ ꓔ ꓢꓲ ꓠꓲ ꓳꓸ ꓟ ꓔꓯ ꓡꓳꓸ ꓟꓳꓻ ꓢꓴ ꓠꓬ ꓓꓻ ꓡꓰˍ ꓥꓳ ꓐꓯ ꓖꓶ ꓐꓯ ꓔꓯ ꓟꓳ-ꓫꓲ ꓦꓬꓼ ꓠꓬꓲ ꓗꓪ ꓙꓵꓽ ꓩꓴ ꓐꓬꓱꓽ ꓟ ꓠꓬꓲ ꓪꓽ ꓡꓱꓸ ꓤ ꓟ ꓗꓪ ꓥꓳꓽ ꓦ ꓢꓲ ꓠꓲ ꓮꓽ ꓙꓵ ꓢꓴ ꓮꓽ ꓟ ꓔꓯ ꓩꓴ ꓘꓳꓽ ꓡ ꓖꓶ ꓕꓲ ꓗꓪ ꓡꓳꓸ ꓠꓬꓲ ꓖꓳ ꓕꓯ ꓓꓻ ꓡꓰˍ ꓥꓳ ꓐꓰ ꓐꓯ ꓖꓶˍ ꓕꓯ ꓚꓵ ꓚꓵ ꓓꓻ ꓡꓰꓳ꓿ ꓠꓬꓲꓸ ꓟꓲꓽ ꓬꓰ-ꓢꓴ ꓙꓲ-ꓢꓴ ꓳꓸ ꓟ ꓠꓬ ꓬꓲ ꓶꓻ ꓥꓳꓽ ꓥ꓿ ꓬꓰ-ꓢꓴ ꓖꓳ ꓡ ꓖꓳ ꓕꓽ ꓡꓯꓼ ꓐꓳ ꓔꓶꓸ ꓓꓴ ꓗꓪ ꓫꓵꓻ ꓙ ꓠꓹ ꓟ ꓶꓻ ꓥꓳꓽ꓿ ꓖꓳ ꓡꓱ ꓥ ꓟꓲ ꓬꓲ ꓑꓲꓹ ꓚꓵ ꓟ ꓠꓬ ꓬꓰ-ꓢꓴ ꓗꓸ ꓠꓯꓸ ꓟ ꓦꓬꓼ ꓠꓬꓲ ꓗꓪ ꓬꓰ-ꓢꓴ ꓛꓲ ꓡ ꓕꓯ ꓬꓰ-ꓢꓴ ꓠꓬ ꓖꓳ ꓡ ꓖꓳ ꓕꓽ ꓪꓽ ꓚꓲ ꓕꓯꓽ ꓢꓲ ꓗꓪ ꓡꓯꓼ ꓐꓳ ꓔꓶꓸ ꓓꓴ ꓕꓯꓽ ꓢꓲ ꓗꓪ ꓣꓳ ꓐꓱ ꓶ ꓫꓵꓻ ꓙ ꓡ ꓟ ꓬꓲ ꓟꓸ ꓟꓲꓽ ꓥ ꓪ꓿ ꓖꓳ ꓕꓯ ꓖꓳ ꓟ ꓔꓯ ꓠꓬ ꓠꓬ ꓢꓶꓽ ꓡꓳꓸ ꓕꓲ ꓖꓼ ꓓꓻ ꓡꓰꓳ꓿ ꓦꓲ-ꓐꓬꓱ 11 ꓕꓱ 6 ꓝꓲꓸ ꓗꓪ ꓙꓵꓻ ꓠꓲꓹ ꓟꓽ ꓙꓳ ꓙꓳ ꓪꓴ-ꓢ ꓔꓯ ꓠꓲꓹ ꓒꓴ ꓡꓰ ꓝꓲ ꓟꓽ ꓐ ꓡ꓿ ꓣꓳ ꓠꓬ ꓙꓵꓻ ꓠꓲꓹ ꓗꓪ ꓐꓰ ꓬꓰ-ꓢꓴ ꓠꓬ ꓥꓪ ꓐꓱ ꓶ ꓖꓳ ꓡ ꓖꓳ ꓕꓽ ꓪꓽ ꓚꓲ ꓕꓯꓽ ꓢꓲ ꓗꓪ ꓫꓵꓻ ꓙ ꓗꓷꓳ꓿ ꓖꓳ ꓟ ꓠꓬ ꓥꓪ ꓝꓴꓲ ꓑꓶꓸ ꓓꓴ ꓥꓳ꓿ ꓥꓪ ꓬꓲ ꓪꓴꓸ ꓓꓵ ꓗꓪ ꓛꓴꓽ ꓠꓽ ꓦꓴ ꓦꓴ ꓗꓷꓳ꓾ ꓡꓯꓼ ꓐꓳ ꓔꓶꓸ ꓓꓴ ꓗꓪ ꓕꓯꓼ ꓔꓶꓸ ꓗꓷꓳ꓾ ꓕꓱ ꓟ ꓥꓪ ꓐꓱ ꓶ ꓥꓳ ꓐꓰ ꓙꓵꓻ ꓢꓲ ꓘꓳ ꓣꓴ ꓢꓴ ꓔꓯ ꓠꓬ ꓛꓬꓼ ꓟꓵꓽ ꓮꓸ ꓔꓳꓸ ꓗꓪ ꓟꓽ ꓡꓳ ꓗꓷ꓿ ꓕꓲ ꓞꓲꓼ ꓕꓲ ꓑ ꓫꓸ ꓙꓵˍ ꓟ ꓪꓴ-ꓢ ꓦꓶꓻ ꓠꓲꓹ ꓗꓪ ꓟꓽ ꓙꓰ ꓝꓲ꓿ ꓖꓳ ꓡꓱ ꓠꓬꓲ ꓝꓲ ꓓꓴ 4 ꓕꓱ 12 ꓝꓲꓸ ꓗꓪ ꓐꓯˍ ꓕꓯ ꓠꓬ ꓟꓴꓽ ꓗꓪ ꓠꓯꓸ ꓗꓪ ꓞꓳ ꓤ ꓗꓳꓹ ꓡꓳ ꓗꓪ ꓣꓳꓽ ꓔꓯ ꓢꓯꓼ ꓟꓬ ꓝꓸ ꓠꓹ ꓟ ꓠꓱꓸ ꓐꓯꓼ ꓮꓸ ꓫꓵˍ ꓟꓲ ꓟꓽ ꓖꓶ ꓔ꓿ ꓬꓰ-ꓢꓴ ꓬꓲ ꓟꓬꓱ ꓕꓲ ꓟꓬꓱꓺˍ ꓓꓰꓽ ꓖꓶ ꓔ ꓡꓳ꓿ ꓬꓰ-ꓢꓴ ꓗꓪ ꓐꓬ ꓡꓰ ꓥ ꓡꓳ꓿ ꓬꓰ-ꓢꓴ ꓠꓬ ꓟꓴꓽ ꓗꓪ ꓗꓹ ꓘꓶꓽ ꓥ ꓡꓳ ꓐꓰ ꓬꓳ-ꓦ 10 ꓕꓱ 11 ꓝꓲꓸ ꓗꓪ ꓥꓪ ꓠꓽ ꓮ ꓣꓳ ꓗꓹ ꓘꓶꓽ ꓥꓳ꓾ ꓥꓪ ꓗꓪ ꓐꓰ ꓟꓽ ꓥ ꓠꓬ ꓐꓹ ꓐ ꓔꓬ ꓗꓪ ꓓꓵꓽ ꓡ ꓢꓴ ꓕꓲ ꓣꓳ ꓡꓰ ꓟꓽ ꓙꓳ ꓐꓯꓳ꓿ ꓬꓳ-ꓦ 6 ꓕꓱ 14 ꓝꓲꓸ ꓗꓪ ꓠꓬ ꓥꓪ ꓠꓬ ꓢꓯꓼ ꓟꓬ ꓙ ꓖꓴˍ ꓐꓰ ꓢꓯꓼ ꓟꓬ ꓙ ꓖꓴ ꓥꓳ ꓐꓰ ꓒꓲ-ꓡꓲ ꓔꓯ ꓬꓰ-ꓢꓴ ꓕꓱ ꓡꓱ ꓐꓯ ꓖꓶ ꓓꓴ ꓟ ꓥ ꓪ꓿ ꓬꓰ-ꓢꓴ ꓠꓬ ꓢꓯꓼ ꓟꓬ ꓙ ꓖꓴ꓾ ꓢꓯꓼ ꓟꓬ ꓗꓹ ꓘꓶꓽ꓾ ꓐꓯ ꓟꓴ ꓘꓶꓽ ꓢꓲꓽ ꓒ꓾ ꓢꓯꓼ ꓟꓬ ꓝꓸ ꓖꓶ ꓢꓴ꓾ ꓝꓴꓲ ꓖꓽ ꓖꓶ ꓢꓴ ꓬꓰ-ꓢꓴ ꓔꓯ ꓓꓰꓽ ꓪꓴ-ꓢ ꓡꓰ ꓙꓵꓽ ꓪ ꓖꓶ ꓔ ꓓꓴ ꓟ ꓥ ꓪ꓿ ꓙꓵꓽ ꓩꓴ ꓥꓳꓺˍ ꓟ ꓬꓲ ꓢꓷꓸ ꓡꓰ ꓓꓴ ꓳꓸ ꓟ ꓠꓬ ꓶꓻ ꓥꓳꓽ ꓥ ꓢꓲ ꓚꓵ ꓚꓵˍ ꓟꓲ ꓓꓻ ꓡꓰ ꓠꓬꓲꓳ꓿ ꓖꓳ ꓡꓱ ꓥ ꓟꓲ ꓬꓰ-ꓢꓴ ꓔꓯ ꓖꓳ ꓡ ꓖꓳ ꓕꓽ ꓗꓪ ꓕꓯꓼ ꓔꓶꓸ ꓗꓷ ꓟ ꓡꓯꓼ ꓐꓳ ꓔꓶꓸ ꓓꓴ ꓗꓪ ꓫꓵꓻ ꓙˍ ꓟ ꓠꓬ ꓥꓪ ꓐꓱ ꓶ ꓥꓳ ꓐꓰ ꓙꓵꓻ ꓢꓲ ꓘꓳ ꓣꓴ ꓢꓴ ꓠꓬ ꓬꓲ-ꓩꓴ-ꓢꓳ 2 ꓕꓱ 8 ꓝꓲꓸ 9 ꓝꓲꓸ ꓗꓪ ꓐꓯˍ ꓟ ꓡꓰ ꓐꓰ ꓢꓯꓼ ꓟꓬ ꓝꓸ ꓟꓶˍ ꓟ ꓠꓬ ꓣꓱꓽ ꓛꓰ ꓗꓪ ꓐꓰ ꓙꓵꓻ ꓠꓲꓹ ꓑꓶꓸ ꓓꓴ ꓥ ꓡꓳ꓿ ꓖꓳ ꓡꓱ ꓠꓬꓲ ꓪꓴ-ꓢ ꓡꓰ ꓬꓲ ꓒꓵꓽ ꓟꓽ ꓐꓯ ꓐꓯ ꓖꓶ ꓡ ꓟ ꓑꓶꓸ ꓓꓴ ꓣꓳ ꓢꓯꓼ ꓟꓬ ꓝꓸ ꓟꓶ ꓡꓰ ꓪ꓿ ꓖꓳ ꓡꓱ ꓠꓬꓲ ꓠꓲꓹ ꓘꓪ ꓫꓵ ꓓꓴ ꓓꓽ ꓟ ꓥ ꓪ ꓐꓰ ꓢ ꓘꓶꓽ ꓕꓯ ꓗꓪ ꓥ ꓪ꓿ ꓡꓲ ꓘꓶꓽ ꓕꓲ ꓘꓶꓽ ꓗꓪ ꓙꓻ ꓡꓯꓽ ꓘꓳ ꓙꓰˍ ꓥꓳ꓿ ꓡꓲ ꓘꓶꓽ ꓕꓲ ꓘꓶꓽ ꓕꓱ ꓟ ꓠꓯꓸꓼ ꓗꓪ ꓠꓬ ꓬꓲꓼ ꓠꓽ ꓐꓰ ꓘꓴ ꓜꓲ ꓞꓳ ꓶꓻ ꓥꓳ ꓥ ꓡꓳ꓿ ꓕꓱ ꓗꓪ ꓬꓲ ꓚꓰ ꓬꓲ ꓪꓴꓸ 5 ꓕꓱ 24 ꓝꓲꓸ ꓗꓪ ꓕꓱ ꓡꓱ ꓐꓳ ꓔ ꓡꓳ꓿ ꓬꓲ ꓚꓰ ꓬꓲ ꓪꓴꓸ 5 ꓕꓱ 24 ꓝꓲꓸ ꓥ ꓠꓲ ꓵˍ ꓥꓳ꓿ 5 ꓕꓱ 24 ꓝꓲꓸ ꓗꓪ ꓬꓲꓼ ꓠꓽ ꓠꓬ ꓕꓲ ꓜꓶꓻ ꓡꓱꓸꓼ ꓪꓴ-ꓢ ꓠꓲꓹ ꓡꓶꓽ ꓛꓳˍ ꓡꓳ꓿ ꓖꓳ ꓡꓱ ꓢꓲ ꓪꓴ-ꓢ ꓡꓰ ꓬꓲ ꓔꓯ ꓧꓳꓽ ꓔꓯꓹ ꓙꓰˍ ꓠꓬꓲ ꓧꓪ ꓟꓽ ꓟꓳ꓿ ꓬꓲꓼ ꓠꓽ ꓐꓯˍ ꓟ ꓠꓬ ꓕꓲ ꓜꓶꓻ ꓡꓱꓸꓼ ꓪꓴ-ꓢ ꓠꓲꓹ ꓡꓶꓽ ꓛꓳ ꓢꓲ 365 ꓘꓳꓼ ꓢꓯꓸ ꓔꓬ ꓗꓷ ꓠꓬ ꓪꓴ-ꓢ ꓡꓰ ꓬꓲ ꓔꓯ ꓧꓳꓽ ꓔꓯꓹ ꓙꓰˍ ꓠꓬꓲ ꓟꓽ ꓟꓳ ꓙꓳ꓿ ꓢꓯꓸ ꓢꓯꓸˍ ꓡꓰ ꓓꓯ ꓢꓴ ꓟꓲ ꓠꓯ ꓡ ꓞꓳ ꓠꓬ ꓬꓲꓼ ꓠꓽ ꓐꓰ ꓬꓲ-ꓡꓲ-ꓬ ꓕꓲ ꓠꓬꓲꓽ ꓣꓳˍ ꓓꓰꓽ ꓥꓳꓽ ꓗꓪ ꓕꓯꓽ ꓢꓲ ꓗꓪ ꓢꓯꓸ ꓢꓯꓸ ꓓꓯ ꓢꓴ ꓟ ꓪꓴꓸ ꓠꓬꓲꓽ ꓣꓳˍ ꓓꓰꓽ ꓥ ꓪ꓿ ꓬꓲ ꓪꓴꓸ ꓓꓯ ꓢꓴ ꓠꓬ ꓬꓲꓼ ꓠꓽ ꓕꓱ ꓟ ꓥ ꓪ ꓐꓰ ꓢꓷꓹ ꓪ ꓓꓻˍ ꓡꓳ꓿ ꓮꓸ ꓫꓵ ꓪꓴꓸ ꓠꓬꓲ ꓥ ꓡ ꓬꓲꓼ ꓠꓽ ꓠꓬ ꓫꓸ ꓙꓵ ꓟꓶꓽ ꓙꓲˍ ꓟ ꓮꓽ ꓘꓶꓸ ꓟꓽ ꓔꓳꓹ ꓜꓳꓽ ꓡ ꓟ ꓦꓬꓼ ꓠꓬꓲ ꓗꓪ ꓪꓴ-ꓢ ꓡꓰ ꓬꓲ ꓚꓰꓹ ꓪꓴꓸ 5 ꓕꓱ ꓗꓪ 24 ꓝꓲꓸ ꓠꓯꓸꓼ ꓗꓪ ꓓꓯ ꓙꓰ ꓢꓴ ꓬꓲ ꓚꓰꓹ ꓪꓴꓸ 6 ꓕꓱ ꓗ ꓡ ꓕꓯ ꓠꓬ ꓠꓳꓽ ꓪ ꓕꓲ ꓜꓶꓻ ꓓꓳ ꓡ ꓪ꓿ ꓠꓳꓽ ꓪ ꓕꓲ ꓜꓶꓻ ꓓꓳ ꓡ ꓕꓯ ꓠꓬ ꓠꓳꓽ ꓪ ꓠꓯ ꓠꓬꓽ ꓠꓽ ꓠꓲ ꓦꓲ ꓡꓲ ꓓꓽ ꓟ ꓫꓬꓻ ꓟ ꓥ ꓟꓲ ꓮꓽ ꓘꓶꓸ ꓶꓻ ꓡꓰ ꓥ꓿ ꓕꓱ ꓡꓱ ꓶꓻ ꓡꓱꓹ ꓫꓵꓽ ꓗꓪ ꓦꓬꓼ ꓠꓬꓲ ꓗꓪ ꓗꓳꓸ ꓡ꓿ ꓖꓳ ꓡꓱ ꓖꓶ ꓬꓲꓼ ꓠꓽ ꓠꓽ ꓪꓴꓸ ꓡꓰ ꓟꓽ ꓗꓳꓸ ꓪ ꓐꓷˍ꓿ ꓬꓲꓼ ꓠꓽ ꓠꓬ ꓮꓽ ꓘꓶꓸ ꓟꓽ ꓫꓸ ꓙꓵ ꓙꓵꓹ ꓐꓰ ꓪꓴ-ꓢ ꓬꓲ ꓗꓴꓷꓼ ꓗꓪ ꓓꓯ ꓖꓱꓹ ꓫꓵꓽ ꓕꓲ ꓣꓳ ꓥ ꓐꓷ ꓐꓰ ꓕꓱ ꓡꓱ ꓢꓷꓸ ꓪ ꓓꓻ꓿ ꓠꓬꓲꓸ ꓟꓲ ꓣꓳ ꓘꓴ ꓜꓲ ꓞꓳ ꓥ ꓟꓲ 1 ꓘꓳ ꓡꓱ ꓕꓳ ꓕꓳ ꓶ 10 ꓕꓱ 13 ꓝꓲꓸ ꓗꓪ ꓞꓳ ꓤ ꓜꓲꓽ ꓘꓴˍ ꓟ ꓕꓯꓽ ꓢꓲ ꓠꓴ ꓪꓽ ꓔꓯ ꓫꓵꓽ ꓠꓬꓲ ꓓꓴ ꓟꓽ ꓔꓳꓹ ꓜꓳꓽ ꓝꓲ ꓐꓰ ꓐꓳ ꓔ ꓡꓳ꓿ ꓟꓳꓸ ꓖꓶ ꓓꓴ 3 ꓕꓱ 10 ꓝꓲꓸ ꓗꓪ ꓕꓱ ꓡꓱ ꓐꓳ ꓔ ꓢꓰꓽ ꓡꓳ꓿ ꓟꓳꓸ ꓖꓶ ꓓꓴ 3 ꓕꓱ 10 ꓝꓲꓸ ꓗꓪ ꓥꓪ ꓠꓲꓹ ꓵˍ ꓥꓳ꓿ 3 ꓕꓱ 10 ꓝꓲꓸ ꓒꓲ-ꓡ-ꓕꓷ-ꓒꓲ-ꓬ ꓘꓴ ꓜꓲ ꓞꓳ ꓔꓯ ꓥꓪ ꓕꓵꓼ ꓪꓽ ꓔꓯ ꓠꓴ ꓒꓵꓽ ꓛꓳ ꓢꓲ ꓜꓲꓽ ꓘꓴˍ ꓠꓬꓲ ꓟꓲ ꓠꓯ ꓗꓪ ꓔꓬ ꓢꓴ ꓔꓯ ꓜꓻ ꓠꓬꓲ ꓠꓹ ꓟ ꓟꓵꓽ ꓗꓳꓹ ꓓꓵ ꓓꓵ ꓜꓻ ꓠꓬꓲ ꓡ ꓟ ꓙꓵꓹ ꓗꓪ ꓠꓴ ꓔꓯ ꓟꓽ ꓗꓷ ꓡꓰ ꓝꓲ ꓠꓹ ꓟ ꓥꓪ ꓡꓰ ꓫꓸ ꓙ ꓥꓳ꓿ ꓟꓲ ꓠꓯ ꓕꓯꓽ ꓢꓲ ꓗꓪ ꓜꓻ ꓠꓬꓲ ꓫꓵꓽ ꓠꓬꓲ ꓓꓴ ꓟꓵꓽ ꓗꓳꓹ ꓓꓵ ꓓꓵ ꓗꓪ ꓔꓳꓹ ꓜꓳꓽ ꓡ ꓟ ꓙꓵꓹ ꓗꓪ ꓠꓴ ꓔꓯ ꓟꓽ ꓗꓷ ꓡꓰ ꓠꓹ ꓟ ꓫꓸ ꓗꓷ ꓔ ꓥꓳ ꓐꓯ ꓥ꓿ ꓕꓱ ꓟ ꓠꓬ ꓒꓲ-ꓡ-ꓕꓷ-ꓒꓲ-ꓬ ꓗꓪ ꓟ ꓘꓴ ꓜꓲ ꓞꓳ ꓔꓯ ꓐꓯ ꓖꓶ꓿ ꓮꓸ ꓫꓵ ꓪꓴꓸ ꓠꓬꓲ ꓥꓪ ꓐꓯ ꓘꓶ ꓔꓯ ꓠꓴ ꓛꓳˍ ꓟ ꓑꓶꓸ ꓓꓴ꓾ ꓥꓪ ꓡꓰ ꓐꓯ ꓠꓬꓲ ꓠꓴ ꓕꓱ ꓡꓱ ꓠ ꓠꓹ ꓔ ꓟ ꓑꓶꓸ ꓓꓴ꓾ ꓥꓪ ꓠꓬ ꓟꓲ ꓠꓯ ꓡ ꓞꓳ ꓔꓯ ꓐꓯ ꓟꓴ ꓘꓶꓽ ꓠꓹ ꓟ ꓫꓸ ꓙꓵ ꓓꓴ ꓬꓯꓼ ꓡ ꓕꓯ ꓠꓴ ꓔꓯ ꓟꓽ ꓗꓷ ꓡꓰ ꓝꓲ ꓐꓰ ꓟꓳꓸ ꓖꓶ ꓓꓴ 3 ꓕꓱ 10 ꓝꓲꓸ ꓗꓪ ꓐꓳ ꓔ ꓥ꓿ ꓬꓲꓼ ꓤ ꓠꓬꓲ ꓤ ꓐꓴ ꓕꓱ ꓡꓱ ꓥ ꓟ ꓑꓶꓸ ꓓꓴ ꓬꓲꓼ ꓠꓽ ꓬꓲ ꓔꓯ ꓓꓴ ꓠꓬ ꓘꓴ ꓜꓲ ꓞꓳ ꓥ ꓢꓲ ꓬꓲꓼ ꓠꓽ ꓠꓬ ꓫꓸ ꓙꓵ ꓓꓴ ꓮꓽ ꓟꓬꓹ ꓟꓽ ꓙꓳˍ ꓟ ꓦꓬꓼ ꓠꓬꓲ ꓠꓯꓸꓼ ꓗꓪ ꓪꓴ-ꓢ ꓡꓰ ꓬꓲ ꓔꓯ ꓢꓯꓸ ꓢꓯꓸ ꓡꓰ ꓛꓵꓽ ꓔꓯꓹ ꓬꓰ ꓠꓬꓲ ꓟꓽ ꓟꓳˍ꓿ ꓠꓬꓲꓸ ꓟꓲ ꓣꓳ ꓘꓴ ꓜꓲ ꓞꓳ ꓥ ꓟꓲ ꓫꓸ ꓙꓵ ꓟꓶ ꓙꓵ ꓓꓴ ꓮꓽ ꓘꓶꓸ ꓡꓲꓽ ꓡ ꓕꓯ ꓠꓬ ꓣꓳ ꓔꓯ ꓥ ꓟꓲ ꓪꓴ-ꓢ ꓐꓽ ꓡ ꓟꓴ ꓢꓲ ꓛꓵꓽ ꓔꓯꓹ ꓙꓰ ꓡ ꓥꓳ ꓐꓰ ꓣꓳ ꓥꓳ ꓡꓳꓸ ꓓꓴ ꓕꓱ ꓗꓪ ꓙꓳˍ ꓡꓳ ꓐꓰ ꓢꓷ ꓪ ꓓꓻˍ ꓡꓳ꓿ ꓥꓪ ꓘꓶꓻ ꓕꓲ ꓘꓶꓻ ꓗꓪ ꓥꓪ ꓘꓶꓻ ꓕꓲ ꓘꓶꓻ ꓠꓯꓸꓼ ꓗꓪ ꓠꓬ ꓠꓴꓽ ꓪꓽ ꓦꓬꓼ ꓠꓬꓲ ꓗꓪ ꓛꓲ ꓡ ꓪ꓿ ꓬꓲ ꓚꓰꓹ ꓪꓴꓸ ꓕꓳ ꓶ 6 ꓕꓱ 14 ꓝꓲꓸ 17 ꓝꓲꓸ ꓗꓪ ꓡꓳꓸ ꓠꓬ ꓕꓯ ꓠꓴꓽ ꓪꓽ ꓔꓯ ꓪꓴ-ꓢ ꓡꓰ ꓟꓲꓽ ꓟꓯꓻ ꓝꓲˍ ꓟ ꓠꓬ ꓢꓻˍ ꓟ ꓟꓲꓽ ꓟꓽ ꓥ꓾ ꓮꓸ ꓓꓲꓽ ꓡꓲꓽˍ ꓟ ꓟꓲꓽ ꓥ꓿ ꓫꓳ ꓑ ꓜꓲ ꓘꓶꓹ ꓠ ꓡꓳ꓾ ꓕꓳ ꓜꓲ ꓠꓬꓲꓸ ꓜꓲ ꓘꓶꓹ ꓠ ꓡꓳ꓾ ꓕꓳ ꓜꓲ ꓖꓳ ꓠ ꓡꓳ꓾ ꓚꓸ ꓠ ꓡꓳ꓾ ꓬꓲ ꓚꓱꓸ ꓮꓽ ꓙꓵ ꓟꓲ ꓠ ꓡꓳ꓾ ꓢ ꓦꓯꓻ ꓛꓬ ꓫꓵˍ ꓟ ꓗꓸ ꓡꓱ ꓢ ꓦꓯꓻ ꓛꓬ ꓫꓵˍ ꓟ ꓦꓲ ꓕꓲ ꓟ ꓫꓬꓹ ꓠ ꓡꓳ꓾ 50 ꓛꓬ ꓧꓶˍ ꓟ ꓦꓲ ꓕꓲ ꓟ ꓝꓲꓸ ꓠ ꓡꓳ꓾ 30 ꓛꓬ ꓟꓴˍ ꓟ ꓦꓲ ꓕꓲ ꓟ ꓫꓬꓹ ꓠ ꓡꓳ꓾ ꓢ ꓚ ꓦꓲ ꓫꓬꓹ ꓠ ꓡꓳ꓾ ꓬꓲ ꓗ ꓠꓽ ꓬꓲ ꓗ ꓫꓬꓹ ꓠ ꓡꓳ꓿ ꓮꓽ ꓠꓯ ꓕꓲ ꓘꓳꓼ ꓠꓲ ꓕꓲ ꓦ ꓠꓲ ꓕꓲ ꓠꓬꓲ ꓜꓽ ꓠꓹ ꓟ ꓐꓱ ꓜꓽ ꓮ ꓟꓬ ꓛꓲ ꓔꓯꓹ ꓧꓶꓽ ꓠ ꓡꓳ꓾ ꓮꓸ ꓙꓰ ꓮ ꓟꓬ ꓛꓲ ꓘꓳꓼ ꓓꓽ ꓦ ꓠ ꓡꓳ꓿ ꓐꓯ ꓡꓰ ꓐꓯ ꓖꓴ ꓟꓽ ꓓ꓿ ꓠꓴ ꓪꓽ ꓦꓬꓼ ꓠꓬꓲ ꓗꓪ ꓟꓲꓽ ꓪꓴ-ꓢ ꓡꓰ ꓟꓬꓱꓽ ꓝꓲˍ ꓟ ꓠꓬ ꓚꓬꓴ ꓟꓶ ꓠꓹ ꓟ ꓟꓬꓱꓽ ꓦꓲ ꓡꓲ ꓓꓽ ꓟ ꓫꓬꓹ ꓝꓲˍ ꓟ ꓟꓲꓽ ꓠ ꓪꓴꓽ ꓧꓶ ꓟꓲꓽ ꓓꓽ ꓟ ꓥ꓾ ꓮꓸ ꓓꓲꓽ ꓢꓯꓼ ꓩꓴ ꓟꓲꓽ ꓓꓽ ꓟ ꓕꓲ ꓟ ꓪꓴ-ꓢ ꓡꓰ ꓝꓲ ꓗꓷ ꓪ ꓐꓰ ꓢꓷ ꓪ ꓓꓻˍ ꓡꓳ꓿ ꓖꓳ ꓠꓬꓲ ꓬꓲ ꓠꓬ ꓬꓲ ꓦꓯꓻ ꓘꓳ ꓟꓽ ꓞꓲ 120 ꓘꓳ ꓖ ꓡꓯ ꓖ ꓙꓵꓹ ꓛꓲ ꓮꓽ ꓘꓶꓸ ꓢꓯꓼ ꓕꓵꓼ ꓢꓲ ꓠꓲ ꓫꓬꓹ ꓓꓳ ꓡ ꓕꓯ ꓚꓬꓴ ꓠꓽ ꓚꓬꓴ ꓟꓶ ꓡꓰ ꓪ꓿ ꓖꓳ ꓡꓱ ꓖꓶ ꓬꓲꓼ ꓠꓽ ꓚꓬꓴ ꓟꓶˍ ꓟ ꓔꓯ ꓟꓽ ꓫꓱ꓿ ꓬꓲꓼ ꓠꓽ ꓠꓬ ꓮꓸ ꓫꓵ ꓡꓰ ꓠꓲ ꓮꓽ ꓘꓶꓸ ꓟꓽ ꓪꓴꓽ ꓧꓶ ꓧꓶ ꓪꓴ-ꓢ ꓦꓲ ꓗꓪ ꓪꓴ-ꓢ ꓔꓬ ꓖꓴ ꓗꓪ ꓐꓲ ꓪ꓿ ꓠꓴ ꓪꓽ ꓠꓽ ꓠꓲ ꓮꓸ ꓓꓲꓽ ꓢꓯꓼ ꓩꓴ ꓞꓹ ꓚꓲꓸ ꓖꓽ ꓖꓽ ꓢꓯꓼ ꓩꓴ ꓕꓽ ꓢꓲ ꓠꓲ ꓳ' ꓟ ꓓꓯꓽ ꓢ ꓡꓰ ꓠꓲ ꓬꓲꓻ ꓡꓴꓽ ꓐꓱ ꓕꓯꓽ ꓢꓲ ꓗꓪ ꓟꓲ ꓠꓯ ꓕꓯꓽ ꓢꓲ ꓗꓪ ꓬꓲꓻ ꓙꓬ ꓕꓯꓽ ꓢꓲ ꓗꓪ ꓕꓲ ꓘꓳꓼ ꓔꓬ ꓗꓷ ꓕꓽ ꓢꓲ ꓠꓲ ꓪꓴꓸ ꓕꓽ ꓢꓲ ꓓꓳ ꓡ ꓪ ꓡꓰ ꓪ꓿ ꓕꓱ ꓟ ꓫꓵꓽ ꓬꓲ ꓔꓯ ꓓꓴ ꓥ ꓡ ꓐꓯ ꓔꓯ ꓠꓬ ꓕꓱ ꓟ ꓠꓬ ꓘꓴ ꓜꓲ ꓞꓳ ꓓꓯ ꓗꓸ ꓠꓯꓸ ꓠꓬ ꓫꓸ ꓙꓵ ꓟꓶ ꓙꓲˍ ꓟ ꓡ ꓥꓳ ꓐꓯˍ ꓟ ꓬꓲ ꓟꓸ ꓟꓲ ꓕꓱ ꓗꓪ ꓡꓻ ꓫꓵꓽ ꓥ ꓪ꓿ ꓟꓳꓸ ꓖꓶ ꓓꓴ ꓕꓳ ꓶ 13 ꓕꓱ ꓠꓯꓸꓼ ꓗꓪ ꓕꓱ ꓡꓱ ꓐꓳ ꓔ ꓡꓳ꓿ ꓟꓳꓸ ꓖꓶ ꓓꓴ 13 ꓕꓱ ꓟꓳꓸ ꓖꓶ ꓓꓴ 13 ꓕꓱ 15 ꓞꓲ ꓖꓳ ꓡꓱ ꓠꓬꓲ ꓓꓴꓽ ꓪꓴ ꓐꓬꓱꓽ ꓖꓳ ꓟ ꓔꓯ ꓢꓯꓼ ꓦ ꓝꓲ ꓢꓲ ꓫꓸ ꓟꓲ ꓫꓸ ꓕꓱ ꓝꓲ ꓢꓲ ꓠꓬꓲ ꓬꓲ ꓐꓬꓱꓽ ꓖꓳ ꓟ ꓔꓯ ꓪꓴꓸ ꓓꓵ ꓟꓽ ꓕꓱ ꓢꓴ ꓮꓽ ꓟ ꓔꓯˍ ꓟꓲ ꓢꓰꓼ ꓗꓷ ꓠꓹ ꓟ ꓙꓵꓽ ꓪ ꓖꓶˍ ꓡꓳ꓿ ꓪꓴꓸ ꓕꓯ ꓠꓬ ꓘꓴ ꓜꓲ ꓞꓳ ꓐꓴ ꓟꓴꓽ ꓗꓪ ꓓꓯ ꓗꓸ ꓠꓯꓸ ꓠꓬ ꓓꓴꓽ ꓪꓴ ꓐꓬꓱꓽ ꓟ ꓓꓳ ꓡ ꓢꓲ ꓠꓲ ꓓꓴꓽ ꓪꓴ ꓐꓬꓱꓽ ꓟ ꓔꓯ ꓠꓬ ꓫꓸ ꓪ ꓕꓱ ꓝꓲ ꓢꓯꓼ ꓦ ꓝꓲ ꓢꓲ ꓠꓲ ꓪꓴꓸ ꓟ ꓔꓯ ꓪꓴꓸ ꓓꓵ ꓟꓽ ꓕꓱ ꓢꓴ ꓔꓯ ꓠꓬ ꓓꓶ ꓠꓹ ꓟ ꓢꓰꓼ ꓠꓹ ꓟ ꓙꓵꓽ ꓪ ꓮꓽ ꓙꓵ ꓖꓳ ꓗꓪ ꓡꓻ ꓪ ꓫꓵꓽ ꓥ ꓪ꓿ ꓖꓳ ꓡꓱ ꓕꓽ ꓠꓽ ꓠꓲ ꓠꓴꓽ ꓪꓽ ꓠꓬ ꓚꓱꓹ ꓠꓽ ꓚꓱꓹ ꓟꓶˍ ꓥ ꓟꓲ ꓮꓽ ꓘꓶꓸ ꓪꓴꓽ ꓧꓶ ꓢꓲ ꓚꓱꓹ ꓟꓶ ꓡꓰ ꓪ꓿ ꓐꓯ ꓟꓴ ꓗꓪ ꓐꓰ ꓡꓲ ꓙꓳ꓿ ꓠꓬꓲꓸ ꓟꓲ ꓘꓴ ꓜꓲ ꓞꓳ ꓓꓯ ꓗꓸ ꓠꓯ ꓐꓯ ꓠꓽ ꓐꓯ ꓠꓬ ꓫꓸ ꓙꓵ ꓫꓵꓽ ꓘꓴꓽ ꓪꓽ ꓡꓰ ꓔꓳꓸ ꓫꓵꓽ ꓥ ꓠꓬ ꓫꓸ ꓙꓵˍ ꓟ ꓦꓬꓼ ꓠꓬꓲ ꓗꓪ ꓚꓱꓹ ꓟꓶ ꓢꓴˍ ꓟꓲ ꓮ ꓠꓯ ꓥ ꓠꓴꓽ ꓮ ꓑꓹ ꓬꓯꓼ ꓐꓴ ꓠꓲ ꓦ ꓡꓱ ꓓꓴ ꓟ ꓚꓵ ꓚꓵ ꓔꓬ ꓐꓷ꓾ ꓪꓴ-ꓢ ꓕꓳ ꓶ ꓙꓳˍ ꓟ ꓚꓵ ꓚꓵ ꓔꓬ ꓐꓷ꓾ ꓖꓲ ꓖꓶ ꓖꓲ ꓖꓶ ꓪ꓿ ꓖꓳ ꓡꓱ ꓠꓬꓲ ꓣꓳ ꓜꓴꓻ ꓠꓯ ꓮ ꓡꓲ ꓥ ꓡꓰ ꓥ ꓝꓲ ꓫꓵꓻ ꓡꓰ ꓪꓴ-ꓢ ꓡꓰ ꓚꓪ ꓫꓵꓻ ꓠ ꓡ ꓥꓳ꓿ ꓪꓴꓸ ꓕꓽ ꓠꓽ ꓢꓲꓽ ꓫꓬ ꓟ ꓮ ꓖꓶ ꓟꓽ ꓔꓬ ꓪ꓿ ꓖꓳ ꓡꓱ ꓕꓯ ꓓꓴꓽ ꓪꓴꓻ ꓦꓬꓼ ꓠꓬꓲ ꓗꓪ ꓠꓴ ꓦ ꓠꓴ ꓪꓴꓸ ꓓꓵ ꓕꓱ ꓟꓽ ꓕꓱ ꓐꓯ ꓓꓴꓽ꓾ ꓠꓴ ꓓꓵ ꓕꓱ ꓟꓽ ꓕꓱ ꓐꓯ ꓓꓴꓽ ꓡ ꓪ꓿ ꓬꓲ ꓔꓳꓹ ꓠꓷꓼ ꓓꓴ ꓠꓬ ꓛꓳꓽ ꓦ ꓛꓳꓽ ꓞꓲ ꓛꓳꓽ꓾ ꓕꓱ ꓢꓴ ꓔꓯ ꓠꓬ ꓛꓳꓽ � ꓛꓳꓽ ꓞꓲ ꓛꓳꓽ ꓔꓳꓹ ꓠꓷꓼ ꓪꓴ ꓡ꓾ ꓟꓽ ꓕꓱ ꓢꓴ ꓔꓯ ꓠꓬ ꓗꓷ ꓝꓲꓸ ꓓꓶ ꓪꓴ ꓡ ꓕꓱ ꓡꓯꓼ ꓡꓳ ꓫꓵꓽ ꓥꓳ꓿ ꓳꓸ ꓟ ꓠꓽ ꓠꓲ ꓠꓴꓽ ꓪꓽ ꓦꓬꓼ ꓠꓬꓲˍ ꓡꓰ ꓐꓰ ꓗꓹ ꓟ ꓬꓲ ꓔꓯ ꓓꓴ ꓕꓲ ꓟ ꓥ ꓐꓷ ꓐꓰ ꓢꓷ ꓪꓽ ꓓꓻ ꓡꓳ꓿ ꓟ-ꓕꓲ 10 ꓕꓱ 28 ꓝꓲ ꓠꓯꓸꓼ ꓗꓪ ꓬꓰ-ꓢꓴ ꓡꓰ ꓕꓱ ꓡꓱ ꓐꓯˍ ꓡꓳ꓿ ꓖꓳ ꓓꓱ ꓔꓯ ꓢꓰꓼˍ ꓟꓲ ꓦꓻ ꓔꓯ ꓢꓰꓼ ꓟꓽ ꓗꓴꓸ ꓢꓴ ꓔꓯ ꓕꓽ ꓙꓳ꓿ ꓖꓳ ꓓꓱˍ ꓐꓰ ꓦꓻ ꓐꓰ ꓶꓻ ꓟꓬ ꓔꓯ ꓠꓬ ꓛꓬꓼ ꓟꓵꓽ ꓗꓪ ꓟꓶꓽ ꓬꓰ ꓝꓲ ꓐ ꓡ ꓢꓴ ꓪꓴ-ꓢ ꓔꓯˍ ꓡꓰ ꓙꓳ ꓠ ꓔ ꓠꓹ ꓐꓯˍ ꓟ ꓠꓬ ꓪꓴꓸ ꓕꓲ ꓕꓳꓸ ꓟ ꓗꓪ ꓮꓽ ꓘꓶꓸ ꓣꓱꓽ ꓬꓯꓼ ꓡ ꓟ ꓐꓯ ꓘꓶꓽ ꓥ ꓡꓳ ꓐꓰ ꓥꓪ ꓘꓶꓻ ꓕꓲ ꓘꓶꓽ ꓕꓲ ꓗꓪ ꓥ ꓪ꓿ ꓛꓳ ꓘꓶꓻ ꓕꓲ ꓘꓶꓽ ꓗꓪ ꓙꓻ ꓡꓯꓽ ꓘꓳ ꓙꓰˍ ꓥꓳ꓿ ꓛꓳ ꓘꓶꓽ ꓕꓲ ꓘꓶꓽ ꓕꓱ ꓟ ꓠꓯꓸꓼ ꓗꓪ ꓡꓳꓸ ꓠꓬ ꓕꓯ ꓟꓳꓸ ꓖꓶ ꓓꓴ ꓕꓳ ꓶ 13 ꓕꓱ 16 ꓝꓲꓸ ꓗꓪ ꓐꓯ ꓔ ꓟ ꓡꓰ ꓐꓰ ꓥ ꓡꓳ꓿ ꓘꓳ-ꓪꓲ꓾ ꓘꓳ-ꓪꓲ ꓐꓯˍ ꓟ ꓠꓬ ꓐꓵꓽ ꓟꓵ ꓠꓻ ꓫꓵꓽ ꓟꓵꓽ ꓕꓯ ꓘꓳꓹ ꓕꓯ ꓗꓪ ꓟꓷꓽ ꓠꓷꓹ ꓞꓲꓽ ꓠꓹ ꓔ ꓟ ꓐꓵꓽ ꓟꓵ ꓠꓻ ꓫꓵꓽ 19 ꓕꓱ ꓟ ꓠꓬ ꓓꓴꓽ ꓪꓴꓻ ꓶꓻ ꓥꓳꓽ ꓥ ꓡꓳ ꓐꓰ ꓙꓽ ꓜꓲꓼ ꓠ ꓗꓹ ꓡꓳ꓿ ꓟꓳꓸ ꓖꓶ ꓓꓴ ꓕꓳ ꓶ 13 ꓕꓱ 6 ꓝꓲꓸ ꓗꓪ ꓕꓱ ꓡꓱ ꓐꓳ ꓔ ꓡꓳ꓿ 13 ꓕꓱ 16 ꓝꓲꓸ ꓗꓪ ꓬꓲ ꓡꓰ ꓪꓴꓽ ꓪꓴꓽ ꓣꓳ ꓣꓳ ꓞꓳ ꓐꓳ ꓞꓳ ꓫꓸ ꓔꓯˍ ꓟꓲ ꓚꓳ ꓪꓴꓸ ꓚꓳ ꓑꓸ ꓔꓯˍ ꓟꓲ ꓡꓯꓼ ꓙ ꓐ ꓥ ꓠꓬ ꓥꓶꓽ ꓛꓲ ꓗꓪ ꓟꓽ ꓓ ꓟꓽ ꓢ ꓬꓲ-ꓢꓷ-ꓡꓰ ꓓꓴ ꓢ ꓔ ꓢꓲ ꓮꓽ ꓟ ꓥ ꓟꓲ ꓓꓴꓽ ꓪꓴ ꓬꓲ ꓟꓲ ꓥ ꓠꓬ ꓬꓲ ꓵ ꓟꓲ ꓢꓷꓸ ꓡꓰ ꓓꓴ ꓟꓽ ꓙꓳˍ ꓠꓬ ꓪꓴꓻ ꓟꓽ ꓓ ꓪꓴꓻ ꓟꓽ ꓓ ꓕꓱ ꓡꓱ ꓫꓵꓽ ꓦꓬꓼ ꓠꓬꓲ ꓓꓳ ꓡ ꓥꓳ ꓙꓳ꓿ ꓕꓳ ꓟ ꓠꓬ ꓘꓳ-ꓪꓲ꓾ ꓕꓳ ꓟ ꓠꓬ ꓓꓴꓽ ꓪꓴ ꓡ ꓠꓹ ꓟ ꓶꓻ ꓥꓳꓽ ꓥ ꓐꓷ ꓐꓰ ꓢꓲꓽ ꓫꓬ ꓕꓳ ꓶ ꓗꓪ ꓢꓷꓸ ꓪ ꓓ꓿ ꓡꓯꓼ ꓒꓶꓻ ꓗꓪ ꓐꓯ ꓓꓯ ꓕꓲ ꓗꓪ ꓕꓲ ꓗꓪ ꓗꓸ ꓡ ꓥꓳ꓿ ꓘꓳ-ꓪꓲ ꓠꓯ ꓞꓲꓼ ꓕꓴ ꓓ ꓠꓴ ꓟ ꓕꓲ ꓗꓪ ꓕꓴ ꓡ ꓥꓳ꓿ ꓥꓶꓽ ꓛꓲ ꓗꓪ ꓓꓰꓽ ꓟꓽ ꓕꓴ ꓡ ꓢꓲ ꓡꓯꓼ ꓒꓶꓻ ꓗꓪ ꓕꓴ ꓪꓴ ꓡ꓿ ꓳ ꓕꓽ ꓟ ꓕꓴ ꓡ ꓓꓽ ꓠꓽ ꓠꓴ ꓮ ꓟꓶ ꓢꓲ ꓣꓳ ꓢꓲ ꓟꓽ ꓢꓷꓸ ꓗꓪ ꓠꓬ ꓟꓲ ꓕꓯꓽ ꓢꓲ ꓠꓽ ꓖꓰ ꓡꓰ ꓖꓰ ꓓ ꓪꓴꓻ ꓡꓰ ꓪꓴꓻ ꓓ ꓮ ꓗꓪ ꓙꓱ ꓬꓲ ꓡꓰ ꓜꓶꓽ ꓓ ꓪꓴꓸ ꓡꓰ ꓫꓵꓽ ꓦꓬꓼ ꓠꓬꓲ ꓟ ꓠꓬꓲꓸ ꓟꓲ ꓬꓲ ꓶꓻ ꓥꓳꓽ ꓟ ꓓꓴꓽ ꓪꓴꓻ ꓶꓻ ꓥꓳꓽ ꓟ ꓠꓬ ꓘꓳ-ꓪꓲ 19 ꓟ ꓥ ꓐꓷ ꓐꓰ ꓢꓲ ꓫꓬ ꓕꓳ ꓗꓪ ꓡꓳꓸ ꓟꓴ ꓓ꓿ ꓕꓲ ꓗꓪ ꓗꓸ ꓪꓴꓽ ꓡ ꓕꓲ ꓗꓪ ꓗꓸ ꓕꓯ ꓠꓯ ꓠꓴ ꓮ ꓡꓯꓼ ꓐꓯ ꓕꓯ ꓪꓴꓸ ꓟ ꓟꓸ ꓪꓴꓽ ꓕꓽ ꓠꓯ ꓠꓴ ꓖꓶ ꓠꓲ ꓬꓲ ꓡꓲ ꓗ ꓫꓵ ꓛꓳꓸ ꓫꓵꓽ ꓕꓲ ꓣꓳ ꓐꓷ ꓮ ꓗꓪ ꓬꓰ ꓙꓰ ꓓꓻ ꓐꓷ ꓐꓲ ꓠꓴ ꓔꓯ ꓕꓱ ꓡꓱ ꓐꓯ ꓡ ꓥꓳ꓿ ꓠꓴ ꓠꓯ ꓢꓲꓽ ꓟꓽ ꓗꓸ ꓢꓲ ꓙꓱꓽ ꓬꓲ ꓡꓰ ꓟꓽ ꓟ ꓪꓴꓽ ꓠꓬ ꓠꓴ ꓔꓯ ꓮꓸ ꓫꓵ ꓪꓴꓽ ꓡ ꓢꓲ ꓠꓴ ꓮ ꓕꓱ ꓗꓪ ꓠꓯ ꓞꓲꓹ ꓟꓽ ꓗꓸ ꓪꓯ ꓠꓴ ꓙꓲ ꓟꓽ ꓓ ꓕꓽ ꓙꓰ ꓐꓰ ꓠꓴ ꓔꓯ ꓗꓽ ꓡ ꓟ ꓦꓬꓼ ꓠꓬꓲ ꓙꓳ ꓡ ꓥꓳ꓿ ꓖꓳ ꓟ ꓠꓬ ꓓꓴꓽ ꓪꓴ ꓢ ꓖꓪ ꓘꓴ ꓜꓲ ꓞꓳ ꓓꓯ ꓗꓸ ꓠꓯꓸ ꓓꓴꓽ ꓪꓴ ꓡ ꓠꓹ ꓟ ꓐꓱ ꓬꓲ ꓶꓻ ꓥꓳꓽ ꓓꓽ ꓟ ꓕꓱ ꓟ ꓥ ꓐꓷ꓿ ꓖꓳ ꓡꓱ ꓥ ꓟ ꓑꓶꓸ ꓓꓴ ꓘꓳ-ꓪꓲ ꓪꓵꓼ ꓟꓵ ꓠꓻ ꓫꓵꓽ 19 ꓟ ꓥ ꓟꓲ ꓖꓳ ꓡꓱ ꓔꓳꓸ ꓫꓵꓽ ꓬꓲ ꓟꓸ ꓟꓲ ꓥ ꓐꓷ꓿ ꓕꓲ ꓟꓲ ꓠꓯ ꓡꓱꓸꓼ ꓔꓯ ꓞꓳ ꓐꓳ ꓞꓳ ꓫꓸ ꓮꓽ ꓙꓵ ꓔꓯ ꓓꓵꓽ ꓙ ꓟꓶ ꓟꓶˍ ꓡꓰ ꓪꓵꓼ ꓟꓵ ꓠꓻ ꓫꓵꓽ ꓟ ꓠꓲ ꓙꓵꓽ ꓕꓲ ꓡꓰ ꓖꓴ ꓪ꓿ ꓪꓽ ꓘꓴ ꓦꓬꓼ ꓡꓰ ꓖꓰ ꓟꓽ ꓑꓶꓸ꓾ ꓦꓲ ꓗꓪ ꓡꓰ ꓓꓳ ꓟꓽ ꓑꓶꓸ꓾ ꓮꓽ ꓐꓽ ꓟ ꓡꓰ ꓔꓯ ꓡꓰ ꓥꓳꓽ ꓬꓰ ꓖꓴ꓾ ꓚꓲ ꓛꓬ ꓦꓲ ꓢꓲ ꓟ ꓔꓯ ꓡꓰ ꓠꓲ ꓠꓱꓸ ꓐꓯꓼ ꓕꓲ ꓣꓳ ꓚꓵ ꓫꓬꓹ ꓬꓰ ꓖꓴ꓾ ꓬꓲ ꓟꓶꓽ ꓠꓶ ꓟ ꓞꓲꓽ ꓔ ꓪ ꓟꓳꓻ ꓟꓽ ꓟꓳꓻ ꓚꓬꓹ ꓚꓬꓹ ꓟꓽ ꓠ꓾ ꓬꓲ ꓛꓱꓽ ꓟ ꓚꓬꓹ ꓟꓽ ꓠ ꓬꓰ ꓥꓳ ꓝꓮꓲ ꓕꓱ ꓡꓱ ꓫꓵꓽ ꓦꓬꓼ ꓠꓬꓲ ꓓꓳ ꓡ ꓟ ꓠꓬ ꓢ ꓖꓪ ꓡꓳꓹ ꓬꓰ ꓟ ꓦꓬꓼ ꓠꓬꓲ ꓗꓪ ꓓꓴꓽ ꓪꓴ ꓠꓲ ꓕꓱ ꓡꓱ ꓩꓴ ꓡ ꓥꓳ꓿ ꓔꓳꓹ ꓠꓷꓼ ꓓꓴ ꓛꓳꓽ ꓦ ꓛꓳꓽ ꓞꓲ ꓛꓳꓽ ꓟ ꓔꓳꓹ ꓠꓷꓼ ꓦ ꓕꓽ ꓢꓲ ꓙꓰ ꓓꓻ ꓥ ꓐꓯˍ ꓟ ꓡꓰ ꓐꓰ ꓬꓲ ꓶꓻ ꓥꓳꓽ ꓟ ꓠꓲ ꓮ ꓟꓶˍ ꓡꓰ ꓜꓸ ꓡꓳ ꓫꓵꓽ ꓥ ꓐꓷ ꓐꓰ ꓢꓲꓽ ꓫꓬ ꓕꓳ ꓶ ꓗꓪ ꓡꓳꓸ ꓠꓬꓹ ꓕꓯ ꓕꓱ ꓡꓱ ꓡꓳꓸ ꓟꓴ ꓓꓻ ꓥ꓿ ꓬꓲꓼ ꓤ ꓠꓬꓲ ꓤ ꓐꓴ ꓖꓳ ꓡꓱ ꓥ ꓟ ꓑꓶꓸ ꓓꓴ ꓠꓬꓲꓸ ꓟꓲ ꓪꓴ-ꓢ ꓤ ꓠꓱ ꓐꓴ ꓠꓬ ꓮ ꓟꓶ ꓕꓲ ꓐꓱ ꓐꓱ ꓓꓵꓽ ꓙ ꓠꓬ ꓦꓰ ꓐꓵꓽ ꓟꓵ ꓠꓻ ꓫꓵꓽ ꓗꓸ ꓔ ꓓꓴ ꓟ ꓠꓽ ꓓꓴꓽ ꓪꓴ ꓓꓳꓹ ꓠꓷꓼ ꓓꓴ ꓟ ꓥꓳ ꓙꓳ ꓐꓯ ꓡꓯ ꓐꓯ ꓢꓴ ꓟ ꓖꓪ ꓡꓰ ꓟꓽ ꓥ ꓐꓯ ꓢꓴ ꓖꓪ ꓡꓰ ꓔꓳꓹ ꓓ ꓥ ꓐꓯ ꓢꓴ ꓖꓪ ꓡꓰ ꓔꓳꓹ ꓟꓽ ꓓ ꓐꓯ ꓢꓴ ꓖꓪ ꓡꓰ ꓔꓳ꓿ ꓳꓸ ꓟ ꓠꓬ ꓙꓽ ꓘꓴ ꓠꓲꓹ ꓙꓳ ꓢꓴ ꓢꓷꓸ ꓠꓯꓹ ꓡꓳ ꓐꓰ ꓢꓲꓽ ꓫꓬ ꓔꓳ ꓗꓪ ꓐꓳ ꓔ ꓡꓳ꓿ ꓕꓱ ꓗꓪ ꓝꓲ ꓟꓴ ꓖꓶ ꓓꓴ ꓕꓳ ꓶ 13 ꓕꓱ ꓗꓪ ꓕꓱ ꓡꓱ ꓐꓯ ꓥ꓿ 16꓾ 17꓾ 18 ꓗꓪ ꓵ ꓠꓲ ꓬꓲ ꓡꓰ ꓪꓴꓽ ꓪꓴꓽ ꓣꓳ ꓣꓳ ꓞꓳ ꓐꓳ ꓞꓳ ꓫꓸ ꓔꓯˍ ꓟꓲ ꓚꓳ ꓑꓸ ꓚꓳ ꓪꓴꓸ ꓔꓯˍ ꓟꓲ ꓡꓯꓼ ꓙ ꓐ ꓥ ꓠꓬ ꓥꓶꓽ ꓛꓲ ꓗꓪ ꓟꓽ ꓓ ꓟꓽ ꓢ ꓬꓲ-ꓢꓷ-ꓡꓰ ꓓꓴ ꓕꓲ ꓟ ꓢꓽ ꓔ ꓢꓲ ꓮꓽ ꓟ ꓥ ꓟꓲ ꓓꓴꓽ ꓪꓴ ꓬꓲ ꓟꓬꓱꓽ ꓥ ꓠꓬ ꓬꓲ ꓵ ꓟꓲ ꓔꓯ ꓢꓷꓸ ꓡꓰ ꓓꓴ ꓟꓽ ꓙꓳˍ ꓠꓬ ꓪꓴꓽ ꓟꓽ ꓓ꓾ ꓪꓴꓽ ꓟꓽ ꓓ꓿ ꓕꓱ ꓗꓪ ꓠꓬ ꓙꓽ ꓗꓴꓸ ꓠꓲꓹ ꓙꓳ ꓠꓯꓹ ꓡꓳ꓿ ꓙꓽ ꓗꓴꓸ ꓠꓲꓹ ꓙꓳ ꓢꓴ ꓠꓬ ꓓꓴꓽ ꓪꓴ ꓬꓲ ꓠ ꓐꓽ ꓔꓯ ꓢꓪꓸ ꓠꓬꓲ ꓝꓲ꓿ ꓕꓱ ꓟ ꓠꓬ ꓞꓳ ꓤ ꓕꓲ ꓣꓳ ꓠ ꓐꓽ ꓥ ꓢꓲ 666 ꓥ ꓡꓳ꓿ ꓙꓽ ꓗꓴꓸ ꓠꓲꓹ ꓙꓳ ꓢꓴ ꓠꓬ ꓢꓷꓸ ꓠ ꓔ ꓥ꓾ ꓙꓽ ꓜꓲꓼ ꓠ ꓔ ꓥ ꓕꓱ ꓡꓱ ꓐꓰ ꓐꓯ ꓐꓷ꓿ ꓬꓲꓼ ꓤ ꓠꓬꓲ ꓤ ꓐꓴ ꓕꓱ ꓡꓱ ꓗꓷ ꓡ ꓟ ꓦꓬꓼ ꓠꓬꓲ ꓠꓯꓸꓼ ꓗꓪ ꓠꓬ ꓓꓴꓽ ꓪꓴꓻ ꓔꓳꓹ ꓠꓷꓼ ꓓꓴ ꓢꓷꓸ ꓡꓰ ꓓꓴ ꓟꓽ ꓢ ꓟꓶ ꓡꓰ ꓢꓴ ꓥ ꓕ ꓑꓳꓸ ꓔꓯ ꓠꓬ ꓪꓴꓸ ꓡꓰ ꓫꓵꓽ ꓡꓱꓼ ꓜꓴ ꓪ ꓡꓱꓼ ꓡꓴꓽ ꓠꓬꓹ ꓟ ꓓꓰꓽ ꓗꓷ ꓡ ꓪꓴꓸ ꓫꓵꓽ ꓥ ꓪ꓿ ꓮ ꓗꓪ ꓡꓰ ꓙꓰ ꓟꓽ ꓙꓵ ꓦꓬꓼ ꓠꓬꓲ ꓪꓴꓸ ꓔꓯ ꓮ ꓟꓶ ꓟ ꓬꓲꓼ ꓣꓳ ꓜꓶ ꓣꓳ ꓦꓬꓼ ꓠꓬꓲ ꓗꓪ ꓠꓬꓲ ꓠꓴ ꓔꓯ ꓠꓯ ꓓꓳꓽ ꓪꓴ ꓘꓳ ꓐꓲ ꓐꓱ ꓟꓵ ꓠꓻ ꓫꓵꓽ ꓟ ꓗꓸ ꓪꓴꓸ ꓫꓬ ꓠꓲ ꓪꓽ ꓟ ꓘꓴ ꓟꓽ ꓓ ꓠꓴ ꓔꓯ ꓟꓽ ꓐꓯˍ꓿ ꓟꓸ ꓟꓲꓽ ꓟ ꓚ ꓟꓽ ꓓ ꓟꓽ ꓐꓯˍ꓿ ꓘꓳ ꓐꓲ ꓠꓯ ꓢꓲꓽ ꓟ ꓗꓸ ꓪꓴꓸ ꓬꓰ ꓠꓲ ꓮ ꓟꓶ ꓠꓽ ꓠꓲ ꓟꓴꓽ ꓖꓪ ꓖꓪ ꓟꓽ ꓓ꓿ ꓪꓴ-ꓢ ꓐꓲ ꓗꓴꓸ ꓙꓲꓽ ꓙꓳˍ ꓟ ꓔꓯ ꓗꓽ ꓔ ꓓꓴ ꓕꓲ ꓘꓶꓽ ꓡꓰ ꓟꓽ ꓙꓳˍ꓾ ꓕꓲ ꓫꓵꓽ ꓡꓰ ꓟꓽ ꓙꓳˍ꓿ ꓕꓲ ꓗꓪ ꓗꓸ ꓥ ꓟꓲ ꓮꓸ ꓫꓵ ꓟꓽ ꓔ꓿ ꓪꓴ-ꓢ ꓚꓱꓹˍ ꓐꓰ ꓗꓽ ꓔ ꓓꓴ ꓕꓲ ꓘꓶꓽ ꓡꓰ ꓟꓽ ꓙꓳˍ꓿ ꓪꓴꓸ ꓫꓵꓽ ꓔꓯ ꓟꓲ ꓙꓽ ꓜꓲꓼ ꓠꓽ ꓗꓹ ꓥ꓿ ꓮ ꓟꓶ ꓬꓲ ꓟꓶꓽ ꓗꓪ ꓬꓲ ꓑꓰꓹ ꓬꓲ ꓕꓳꓽ ꓟ ꓚꓵ ꓡ ꓕꓽ ꓠꓽ ꓠꓲ ꓓꓴꓽ ꓪꓴꓻ ꓐꓬꓱꓽ ꓟ ꓫꓬꓹ ꓩꓴ ꓡ ꓢꓲ ꓬꓲ ꓢꓯꓼ ꓦ ꓝꓲ ꓢꓯꓸ ꓡ ꓝꓲ ꓢꓲ ꓠꓲ ꓠꓴ ꓪꓴꓻ ꓓꓵ ꓕꓵꓼˍ ꓐꓯ ꓕꓵꓼˍ ꓐꓯ ꓓꓰꓽ ꓜꓰꓽ ꓟ ꓗꓪꓽ ꓠꓬꓲꓸ ꓩꓴ ꓡ ꓟꓽ ꓕꓵꓼ ꓟ ꓓꓴꓽ ꓓꓶ ꓩꓴ ꓡ ꓳꓸ ꓟ ꓠꓬ ꓬꓲ ꓑꓰꓹ ꓬꓲ ꓚꓵ ꓟ ꓥꓳ꓿ ꓖꓳ ꓡꓱ ꓥ ꓟꓲ ꓮ ꓟꓶ ꓠꓬ ꓶꓻ ꓥꓪꓽ ꓓꓰꓽ ꓥ ꓢꓰꓽ ꓡ꓾ ꓶꓻ ꓥꓪꓽ ꓓꓰꓽ ꓥ ꓢꓰꓽ ꓡꓳ ꓐꓰ ꓙꓽ ꓜꓲꓼ ꓠ ꓗꓹ ꓡꓳ꓿ ꓖꓳ ꓡꓱ ꓥ ꓟ ꓑꓶꓸ ꓓꓴ ꓬꓲꓼ ꓤ ꓠꓬꓲ ꓤ ꓐꓴ ꓣꓳ ꓮꓸ ꓫꓵ ꓗꓪ ꓥ ꓟꓲ ꓙꓽ ꓗꓴꓸ ꓠꓲꓹ ꓙꓳ ꓙꓳˍ ꓡꓰ ꓥ ꓬꓰ ꓠ ꓔ ꓡ ꓬꓰ ꓠ ꓟꓽ ꓔ ꓡ ꓕꓱ ꓫꓵꓽ ꓟ ꓔꓯ ꓠꓬ ꓙꓽ ꓗꓴꓸ ꓠꓲꓹ ꓗꓪ ꓣꓱꓽ ꓢꓲ ꓠꓲ ꓢꓯꓸ ꓔꓬ ꓠ ꓗꓹ ꓪꓴꓸ ꓫꓵꓽ ꓜꓶꓻ ꓦꓬꓼ ꓠꓬꓲ ꓮ ꓟꓶ ꓣꓳ ꓜꓶꓻ ꓦꓬꓼ ꓠꓬꓲ ꓗꓪ ꓛꓲ ꓡ ꓐꓷ ꓐꓰ ꓢꓷꓸ ꓪ ꓓꓻ ꓡꓳ꓿ ꓥ ꓪ ꓖꓳ ꓟ ꓡꓰ ꓐꓰ ꓕꓲ ꓡꓰ ꓝꓮꓲ ꓓꓵꓽ ꓙꓽ ꓓꓴ ꓙꓳˍ ꓟ ꓠꓬ ꓕꓱ ꓡꓱ ꓓꓵꓽ ꓙꓽ ꓓꓴ ꓙꓳˍ ꓙꓽ ꓠꓲꓽ ꓟꓴꓽ ꓖꓪ ꓖꓪ ꓟ ꓗꓪ ꓮꓸ ꓫꓵ ꓐꓯˍ ꓡ꓿ ꓮꓽ ꓠꓱ ꓟꓷꓽ ꓠꓱ ꓕꓯ ꓤ ꓖꓴ ꓡꓯꓸ ꓠꓬꓲꓽ ꓣꓳ ꓙꓳ ꓬꓲ ꓪꓽ ꓮꓽ ꓘꓶꓸ ꓠꓲꓹ ꓠꓵ ꓡꓯꓽ ꓘꓳ꓿ ꓖꓳ ꓕꓯ ꓕꓲ ꓠꓬꓲ ꓙꓳˍ ꓕꓯ ꓕꓲ ꓣꓳ ꓟ ꓔꓯ ꓠꓬ ꓪꓽ ꓔꓲ ꓡꓰ ꓢꓰꓼ ꓠꓹ ꓟ ꓝꓴꓲ ꓙꓳ ꓡꓰꓳ ꓐꓯ ꓢꓲ ꓠꓲ ꓞꓳ ꓢꓲ ꓠꓲ ꓐꓱ ꓓꓴꓽ ꓗꓪ ꓐꓱ ꓗꓷꓳ ꓙꓳ꓿ ꓝꓮꓲ ꓤ ꓖꓴ ꓡꓯꓸ ꓖꓳ ꓕꓲ ꓣꓳ ꓟ ꓥ ꓟꓲ ꓮ ꓥ ꓛꓳꓽ ꓒꓯꓹ ꓟ ꓐꓱ ꓓꓴꓽ ꓗꓪ ꓐꓱ ꓗꓷ ꓐꓷ ꓠꓲ ꓠꓬꓲ ꓠꓯꓹ ꓢꓲꓽ ꓓꓴ ꓥ ꓐꓯ ꓢꓲ ꓙꓲꓽ ꓪ ꓙꓲ ꓕꓽ ꓛꓽ ꓛꓽ ꓔꓲ ꓐꓱ ꓦ ꓐꓷ ꓐꓱ ꓦ ꓕꓽ ꓠꓬ ꓡꓰ ꓐꓯˍ ꓐꓯ ꓕꓽ ꓪ ꓔꓲꓳ ꓢ ꓦꓬꓼ ꓛꓲ ꓬꓲ ꓦꓲ ꓗꓪ ꓡꓽ ꓬꓲ ꓝꓲ ꓬꓲ ꓦꓲ ꓢꓲ ꓟ ꓖꓶ ꓙꓳˍ ꓥ꓾ ꓬꓲ ꓝꓮꓲ ꓬꓲ ꓠꓱ ꓖꓶ ꓙꓳˍ ꓥ꓿ ꓪꓴꓸ ꓕꓯ ꓪ ꓔꓲ ꓠꓲ ꓐꓯˍ ꓟ ꓠꓬ ꓮ ꓡꓲ ꓢꓲ ꓡꓽ ꓬꓲ ꓝꓲ ꓠ ꓢꓰ ꓕꓱ ꓟ ꓢꓰꓼ ꓠ ꓔꓳꓸ ꓫꓵꓻ ꓠ ꓔꓳꓸ ꓫꓬꓹ ꓡꓯ ꓐꓯꓳ꓿ ꓟꓽ ꓛꓲ ꓡꓽ ꓬꓲ ꓝꓲ ꓬꓲ ꓛꓲ ꓟ ꓥꓪ ꓡꓴꓽ ꓓꓴ ꓥ꓿ ꓬꓲ ꓟꓽ ꓛꓲ ꓡ ꓐꓯ ꓢ ꓦꓬꓼ ꓕꓽ ꓟꓽ ꓛꓲ ꓡ ꓥꓳ ꓐꓯ ꓠꓬ ꓥꓪ ꓔꓯ ꓢꓰꓼ ꓓꓰꓽ ꓖꓶˍ ꓥꓳ꓿ ꓪꓴꓸ ꓠꓬꓲ ꓥꓪ ꓠꓬ ꓫꓵꓻ ꓘꓽ ꓘꓽ ꓓꓴ ꓥ꓿ ꓬꓲ ꓪꓽ ꓮꓽ ꓘꓶꓸ ꓠꓲꓹ ꓠꓵ ꓡꓯꓽ ꓘꓳˍ ꓟ ꓑꓶꓸ ꓓꓴ ꓢꓯꓼ ꓟꓬ ꓬꓲ ꓛꓲ ꓢꓯꓼ ꓟꓬ ꓑ ꓢꓲ ꓠꓲ ꓐꓱ ꓓꓴꓽ ꓗꓪ ꓐꓱ ꓔꓲꓳ꓿ ꓐꓱ ꓔꓲ ꓕꓯ ꓖꓳ ꓕꓲ ꓣꓳ ꓟ ꓡꓽ ꓬꓲ ꓢꓲ ꓬꓲ ꓬꓲ ꓢꓲ ꓟ ꓔꓯ ꓮ ꓟꓶ ꓢ ꓠꓬꓲ ꓕꓽ ꓥꓪ ꓔꓯ ꓢꓰꓼ ꓩꓴ ꓡ ꓥꓳ ꓐꓯ ꓢꓲ ꓠꓲ ꓕꓱ ꓡꓱ ꓕꓱ ꓡꓱ ꓤ ꓠꓱ ꓐꓴ ꓔꓯ ꓫꓸ ꓪ ꓟꓸ ꓠꓲ ꓕꓱ ꓡꓱ ꓡꓽ ꓬꓲ ꓪꓽ꓿ ꓪꓴꓸ ꓓꓽ ꓖꓳ ꓕꓲ ꓣꓳ ꓟ ꓖꓶ ꓠꓲ ꓚꓽ ꓚꓽ ꓔꓲ ꓢ ꓠꓬꓲ ꓟ ꓓ ꓟꓲꓽ ꓟꓲ ꓟꓬ ꓟꓲꓽ ꓟꓲ ꓟ ꓖꓱ ꓕꓽ ꓢꓰꓼ ꓙ ꓟꓴ ꓫꓵꓽ ꓖꓳ ꓟ ꓪꓴꓸ ꓕꓲ ꓠꓬꓲ ꓟ ꓪꓴꓸ ꓠꓲ ꓥ ꓟꓲ ꓟꓲꓽ ꓟꓲ ꓟ ꓟꓽ ꓖꓱ ꓬꓰ ꓕꓽ ꓮꓸ ꓟꓴꓽ ꓜꓶꓽ ꓢꓲ ꓠꓲ ꓛꓽ ꓐꓲ ꓗꓴ ꓕꓴ ꓟꓲꓽ ꓟꓲ ꓟ ꓮꓽ ꓡ ꓖꓱ ꓢꓲ ꓔꓲ ꓑꓸ ꓠꓲ ꓠꓴ ꓔꓯ ꓢꓰꓼ ꓠ ꓡꓳꓼ ꓥ ꓐꓯ ꓢꓲ ꓠꓲ ꓢꓰꓼ ꓠꓹ ꓟ ꓙꓽ ꓖꓶ ꓔꓬ ꓕꓯ ꓞꓹ ꓔꓶ ꓛꓲ ꓡ ꓪ꓿ ꓤ ꓖꓴ ꓡꓯꓸ ꓟ ꓮ ꓕꓯ ꓠꓬ ꓬꓲ ꓪꓽ ꓠꓬꓲꓽ ꓣꓳ ꓪꓴꓻ ꓡꓯꓽ ꓘꓳ ꓢꓲ ꓥꓳ ꓥꓳ ꓡ ꓕꓽ ꓠꓬ ꓪ ꓔꓲꓸ ꓓꓵꓽ ꓙ ꓟꓶ ꓡꓰ ꓪ꓿ ꓮ ꓠꓯ ꓕꓲ ꓠꓬ ꓚꓲ ꓠꓲꓹ ꓠꓵ ꓧꓳꓽ ꓗꓴꓸ ꓫꓵꓽ ꓠꓽ ꓣꓳ ꓟꓵꓽ ꓣꓳ ꓡꓳ ꓗꓪ ꓠꓽ ꓮ ꓗꓪ ꓡꓰ ꓟꓽ ꓙꓳ ꓟ ꓕꓱ ꓟ ꓔꓯ ꓢꓰꓼ ꓟꓽ ꓕꓳ ꓐꓯ ꓢꓲ ꓠꓲ ꓮꓽ ꓙꓵ ꓩꓴ ꓩꓴ ꓕꓱ ꓡꓱ ꓔꓳ ꓫꓵꓽ ꓥ ꓐꓷ꓿ ꓖꓳ ꓟ ꓡꓰ ꓐꓰ ꓠꓬꓲꓸ ꓟꓲ ꓣꓳ ꓘꓴ ꓜꓲ ꓞꓳ ꓐꓴ ꓬꓰ-ꓢꓴ ꓬꓲ ꓫꓵꓽ ꓗꓪ ꓐꓰ ꓪꓴꓻ ꓟꓶ ꓡꓰ ꓟ ꓬꓲ ꓟꓯꓸ ꓡꓰ ꓟ ꓐꓴ ꓬꓲ ꓟꓯꓸ ꓡꓰ ꓟ ꓔꓯ ꓠꓬꓲ ꓠꓲꓹ ꓠꓵ ꓓꓴ ꓠꓴ ꓓꓵꓽ ꓙ ꓠꓬꓲ꓿ ꓬꓰ-ꓢꓴ ꓙꓲ-ꓢꓴ ꓠꓬ ꓬꓲ ꓟꓯꓸ ꓡꓰ ꓟ ꓔꓯ ꓠꓲꓹ ꓠꓵ ꓟ ꓑꓶꓸ ꓓꓴ ꓛꓳꓽ ꓪꓴꓸ ꓛꓳꓽ ꓕꓲ ꓕꓷꓹ ꓗꓸ ꓡ ꓓꓴ ꓟ ꓠꓬ ꓠꓹ ꓢꓴ ꓠꓲ ꓟꓶꓽ ꓶꓻ ꓔꓲꓸ ꓧꓳꓽ ꓡ ꓡꓳ ꓡꓰ ꓣꓳ ꓕꓲ ꓙꓶꓻ ꓢꓴ ꓟ ꓠꓲ ꓔꓲꓸ ꓧꓳꓽ ꓡ ꓐꓰ ꓡꓯꓸ ꓔꓯ ꓜꓲꓽ ꓓ ꓢꓲ ꓣꓳ ꓠꓲ ꓠꓱꓸ ꓦꓱꓽ ꓙꓳ ꓑꓵꓹ ꓓꓴ ꓟ ꓞꓳ ꓤ ꓟ ꓠꓲ ꓣꓳ ꓡꓯꓼ ꓒꓯꓹ ꓠꓲ ꓚꓰꓼ ꓓꓴ ꓟ ꓣꓳ ꓔꓯ ꓕꓵꓼ ꓕꓵꓼ ꓟꓶꓽ ꓶꓻ ꓟ ꓔꓲꓸ ꓧꓳꓽ ꓓꓻ ꓡ ꓜꓲꓽ ꓓꓻ ꓫꓵꓽ ꓥ ꓡ꓿ ꓜꓲꓽ ꓟꓽ ꓓ꓾ ꓜꓲꓽ ꓟꓽ ꓓ ꓟꓬ ꓮꓽ ꓟ ꓐꓱ ꓶ ꓜꓲꓽ꓾ ꓬꓲ ꓟꓯꓸ ꓡꓰ ꓟ ꓐꓱ ꓶ ꓜꓲꓽ꓾ ꓬꓲ ꓔꓯ ꓠꓲꓹ ꓠꓵ ꓢꓴ ꓐꓱ ꓶ ꓜꓲꓽ꓾ ꓙꓳꓽ ꓐꓬ ꓗꓪ ꓐꓽ ꓥꓶ ꓗꓸ ꓟ꓾ ꓧꓳ ꓞꓲ ꓕꓯˍ ꓟ꓾ ꓫꓸ ꓟꓴ ꓫꓸ ꓚꓬ ꓡꓯꓼ ꓐꓳ ꓔꓶꓸ ꓓꓴ ꓑꓱꓸ ꓟ ꓠꓬ ꓮꓸ ꓫꓵ ꓪꓴꓸ ꓠꓬꓲ ꓑꓱꓸ꓿ ꓬꓲ ꓦꓲ ꓢꓲ ꓟ ꓬꓲ ꓟꓯꓸ ꓡꓰ ꓟ ꓓꓳ ꓡ ꓠꓹ ꓟ ꓒꓬꓱꓼ ꓡ ꓠꓹ ꓟ ꓐꓱ ꓶ ꓠꓴ ꓐꓰ ꓥꓪ ꓘꓴ ꓜꓲ ꓞꓳ ꓔꓯ ꓠꓲꓹ ꓠꓵ ꓢꓲ ꓬꓲ ꓢꓯꓼ ꓟꓬ ꓘꓽ ꓫꓵ ꓗꓴ ꓟꓽ ꓥ ꓡ꓿ ꓖꓳ ꓡꓱ ꓥ ꓕꓯ ꓠꓬ ꓕꓱ ꓠꓬ ꓛꓲ ꓠꓵ ꓠꓲꓹ ꓙꓳ ꓢꓴ ꓣꓳ ꓖꓶ ꓬꓲ ꓔꓯ ꓠꓲꓹ ꓠꓵ ꓢꓲ ꓬꓲ ꓔꓯ ꓠꓲꓹ ꓒꓴ ꓦ ꓢꓲ ꓬꓲ ꓐꓯ ꓟ ꓐꓰ ꓕꓲ ꓡꓰ ꓣꓳ ꓬꓰ ꓔꓬ ꓕꓯ ꓥ ꓟꓯꓸ ꓡꓰ ꓟꓽ ꓙꓳ꓿ ꓓꓴꓽ ꓪꓴ ꓠꓬ ꓠꓬ ꓫꓸ ꓟꓴ ꓫꓸ ꓟꓴ ꓗꓽ ꓝꓲ꓾ ꓬꓲ ꓙꓵꓽ ꓫꓵꓽ ꓖꓶ ꓫꓵꓽ ꓗꓽ ꓝꓲ꓾ ꓡ ꓜꓶꓽ ꓟꓲ ꓖꓶ ꓟꓲ ꓗꓽ ꓝꓲ꓾ ꓥ ꓕꓲ ꓔꓱꓽ ꓠꓬꓲ ꓗꓹ ꓮ ꓡꓲ ꓜꓲꓽ ꓘꓴꓻ ꓢꓲ ꓠꓹ ꓗꓹ ꓐꓯ ꓡ ꓡ꓿ ꓬꓰ-ꓢꓴ ꓡꓰ ꓟꓽ ꓐꓯ꓿ ꓮꓸ ꓫꓵ ꓪꓴꓸ ꓠꓬꓲ ꓥꓪ ꓢꓯꓼ ꓟꓬ ꓖꓶ ꓗꓪ ꓛꓲ ꓥꓪ ꓬꓲ ꓔꓯ ꓠꓲꓹ ꓠꓵ ꓢꓲ ꓢꓯꓼ ꓟꓬ ꓑ ꓪꓴꓸ ꓫꓵꓽ ꓠꓴ ꓪꓽ ꓣꓳ ꓔꓴ ꓠꓶ ꓟ ꓓ ꓕꓱ ꓡꓱ ꓐꓯ ꓪ꓿ ꓧꓶꓸ ꓕꓯ ꓥ ꓠꓴꓽ ꓤ ꓠꓱ ꓔ ꓕꓯ ꓠꓽ ꓟꓽ ꓡꓲ ꓘꓹ ꓗꓪ ꓫꓵꓻ ꓟ ꓗꓹ ꓜꓳꓽ ꓠꓽ ꓦ ꓐꓴ ꓢꓲ ꓤ ꓠꓱ ꓟ ꓠꓲ ꓤ ꓠꓱ ꓠꓬꓲꓽ ꓣꓳ ꓟ ꓠꓲ ꓫꓵꓻ ꓟ ꓔꓯ ꓮꓸ ꓔꓳꓸ ꓟ ꓛꓳ ꓩꓴ ꓛꓳ ꓕꓽ ꓠꓲ ꓗꓹ ꓘꓶꓽ ꓟ ꓠꓽ ꓠꓲ ꓢꓲ ꓒꓲꓽ ꓦꓲ ꓥꓳ ꓫꓬ ꓠꓲ ꓣꓳ ꓢꓳ ꓕꓴ ꓟ ꓢꓳ ꓩꓴ ꓡ ꓗꓹ ꓩꓴ ꓡ ꓬꓲ ꓘꓴꓽ ꓙꓳ ꓗꓹ ꓩꓴ ꓡ ꓢꓲ ꓤ ꓠꓱ ꓠꓯꓹ ꓔꓳꓸ ꓙꓰ ꓡ ꓦꓲ ꓘꓴꓽ ꓢꓲ ꓔꓶ ꓡꓱꓼ ꓢꓲ ꓚꓬ ꓡꓰ ꓟ ꓚꓬꓴ ꓗꓪ ꓛꓲ ꓑꓬ ꓠꓬꓹ ꓐꓴ ꓙꓳ꓿ ꓪꓴꓸ ꓓꓽ ꓠꓬꓲ ꓠꓹ ꓕꓽ ꓜꓲ ꓠꓵ ꓜꓲ ꓠꓵ ꓙꓰ ꓡ ꓕꓽ ꓠꓽ ꓠꓲ ꓬꓲ ꓟꓹ ꓟ ꓟꓳꓻ ꓡꓰ ꓐꓷ꓿ ꓬꓲ ꓟ ꓟꓳꓻ ꓕꓽ ꓠꓲ ꓮ ꓡꓲ ꓬꓰ ꓟꓽ ꓠꓹ ꓪꓴꓸ ꓑꓹ ꓗꓷ ꓦꓲ ꓟ ꓡꓰ ꓕꓲ ꓕꓱ ꓙꓬ ꓧꓳꓽ ꓓꓳ ꓤ ꓠꓱ ꓟ ꓫꓵꓽ ꓥꓳ ꓡꓯ ꓐꓯ ꓢꓲ ꓤ ꓠꓱ ꓟ ꓔꓯ ꓣꓴ ꓠꓹ ꓟ ꓦꓲ ꓛꓬ ꓓꓴ ꓮꓸ ꓞꓳ ꓬꓲ ꓟꓽ ꓔꓯꓹ ꓦ ꓮꓸ ꓕꓯ ꓟꓽ ꓔꓯꓹ ꓦ ꓗꓳ ꓓꓱꓽ ꓟ ꓕꓲ ꓡꓱꓸ ꓡꓱꓸ ꓔꓶ ꓙꓳ ꓕꓽ ꓮꓸ ꓔꓳꓸ ꓠꓽ ꓓꓴ ꓓꓰ ꓬꓲ ꓟꓽ ꓟꓽ ꓡꓰ ꓮꓸ ꓔꓳꓸ ꓞꓹ ꓠꓲ ꓢꓯꓼ ꓟ ꓑꓱꓼ ꓡꓱ ꓤ ꓠꓱ ꓠꓬꓲꓽ ꓣꓳ ꓟ ꓫꓵꓽ ꓠꓯ ꓬꓲ ꓐꓹ ꓐ ꓟ ꓟꓶ ꓙꓲ ꓠꓽ ꓖꓰ ꓢꓲ ꓠꓲ ꓤ ꓠꓱ ꓐꓱ ꓟ ꓟꓶ ꓛꓲ ꓐꓯ ꓞꓲ ꓡꓰ ꓕꓲ ꓩꓴ ꓪꓴ ꓗ ꓡ ꓐꓳ ꓫꓵꓽ ꓤ ꓠꓱ ꓟ ꓮꓸ ꓔꓳꓸ ꓛꓳ ꓖꓴ ꓡꓰꓳ꓿ ꓪꓴꓸ ꓡꓱ ꓫꓵꓽ ꓗꓷ ꓥ ꓠꓴ ꓤ ꓠꓱ ꓔ ꓕꓽ ꓦꓲ ꓟ ꓡꓰ ꓖꓽ ꓡꓯꓼ ꓐꓯ ꓠꓬꓲ ꓕꓱ ꓡꓰ ꓮꓸ ꓔꓳꓸ ꓧꓳꓽ ꓡꓳ ꓓꓰ ꓧꓳꓽ ꓟꓶ ꓜꓲ ꓓꓰ ꓦꓲ ꓜꓲ ꓘꓴ ꓟ ꓡꓰ ꓕꓲ ꓔ ꓗꓪ ꓛꓲ ꓮꓸ ꓫꓵ ꓪꓴꓸ ꓠꓬꓲ ꓥ ꓡ꓿ ꓮ ꓟ ꓠꓬ ꓤ ꓠꓱ ꓔꓯ ꓮ ꓡꓲ ꓛꓲ ꓠꓲꓹ ꓟ ꓠꓹ ꓟ ꓐꓰ ꓮ ꓡꓲ ꓛꓲ ꓫꓱꓹ ꓤ ꓙꓽ ꓗꓪ ꓟ ꓢꓯꓼ ꓟꓬ ꓖꓴ ꓡꓰ ꓖꓴ ꓝꓲ ꓐꓯ ꓢꓲ ꓠꓲ ꓔ ꓔꓳꓸ ꓗꓪ ꓐꓰ ꓚꓬꓴ ꓠꓹ ꓟ ꓐꓰ ꓕꓱ ꓡꓱ ꓩꓴ ꓪ꓿ ꓖꓳ ꓡꓱ ꓥ ꓟꓲ ꓦꓲ ꓮ ꓖꓶ ꓢꓲ ꓒꓲꓼ ꓦꓬꓼ ꓒꓴ ꓟꓽ ꓓ ꓥꓳ ꓤ ꓗꓹ ꓘꓶꓽ ꓟꓽ ꓗꓹ ꓪꓴ ꓡ ꓕꓽ ꓡꓰ ꓬꓲ ꓟꓽ ꓓ ꓐꓴ꓿ ꓬꓰ-ꓢꓴ ꓥ ꓟꓲ ꓮ ꓟ ꓠꓲ ꓬꓲ ꓤ ꓠꓱ ꓔꓯ ꓠꓲꓹ ꓠꓴ ꓟ ꓢꓲ ꓟꓽ ꓞꓲ꓿ ꓬꓰ-ꓢꓴ ꓠꓬ ꓣꓳ ꓔꓯ ꓠꓲꓹ ꓠꓴ꓾ ꓠꓬꓲꓸ ꓟꓲ ꓣꓳ ꓪꓴ-ꓢ ꓤ ꓠꓱ ꓔꓯ ꓠꓲꓹ ꓠꓴ꓿ ꓬꓲ ꓢꓯꓼ ꓟꓬ ꓖꓶ ꓬꓲ ꓫꓵꓻ ꓙ ꓣꓳ ꓪꓴꓸ ꓞꓱ ꓕꓲ ꓓꓻ ꓮ ꓠꓬ ꓕꓷꓹ ꓙꓳˍ ꓟ ꓮꓽ ꓙꓵ ꓬꓲ ꓢꓶ ꓔ ꓬꓲ ꓵ ꓔ ꓮ ꓥ ꓜꓽ ꓕꓱ ꓟ ꓮ ꓗꓪ ꓙꓰˍ ꓕꓲ ꓕꓳ ꓮ ꓗꓪ ꓕꓳˍ ꓠꓬꓲ ꓕꓳ ꓮ ꓗꓪ ꓕꓳˍ ꓥ ꓠꓲꓹ ꓠꓵ ꓢꓴ ꓟ ꓐꓯ ꓓꓴ ꓟ ꓬꓲ ꓙꓲ ꓙꓲ ꓠꓹ ꓠꓬꓲ ꓥ꓿ ꓪꓴꓸ ꓕꓽ ꓕꓲ ꓗꓪ ꓕꓱ ꓗꓪ ꓟꓴ ꓖꓶ ꓓꓴ ꓕꓳ ꓶ 3 ꓕꓱ 10 ꓝꓲꓸ ꓗꓪ ꓐꓯˍ ꓟ ꓡꓰ ꓐꓰ ꓟꓲ ꓠꓯ ꓡ ꓞꓳ ꓔꓯ ꓟꓯꓻ ꓟꓽ ꓘꓴ ꓗꓪ ꓛꓲ ꓫꓵꓽ ꓠꓬꓲ ꓡ ꓟ ꓙꓲ ꓗꓪ ꓥꓪ ꓠꓴ ꓔꓯ ꓟꓽ ꓗꓷ ꓡꓰ ꓝꓲ ꓠꓹ ꓟ ꓥꓪ ꓡꓰ ꓠꓴ ꓔꓯ ꓫ ꓙ ꓥꓳ ꓐꓰ ꓐꓯˍ ꓟ ꓠꓬ ꓒꓲ-ꓡ-ꓕꓷ-ꓒꓲ-ꓬ ꓔꓯ ꓐꓯˍ ꓟ ꓐꓰ ꓕꓲ ꓡꓰ ꓠꓬꓲꓸ ꓟꓲ ꓣꓳ ꓪꓴ-ꓢ ꓤ ꓠꓱ ꓮꓽ ꓙꓵ ꓬꓲ ꓕꓴ ꓪꓽ ꓔꓯ ꓠ ꓡꓳꓹ ꓔꓬ ꓢꓴ ꓬꓲ ꓐꓯ ꓘꓶꓽ ꓗꓪ ꓐꓯˍ ꓟ ꓡꓰ ꓐꓰ ꓬꓲ ꓡꓰ ꓝꓲˍ ꓟ ꓡꓰ ꓐꓰ ꓠ ꓡꓳꓹ ꓒꓵꓽ ꓛꓳ ꓔꓬ ꓢꓴ ꓐꓱ ꓶ ꓠꓬ ꓪꓴ-ꓢ ꓠꓬ ꓢ ꓢ ꓡꓰ ꓬꓲ ꓤ ꓬꓲ ꓠꓱ ꓔꓯ ꓚꓬꓴ ꓙ ꓠꓹ ꓟ ꓒꓬꓱꓼ ꓡꓳ ꓫꓵꓽ ꓥ ꓐꓷ ꓐꓰ ꓢꓯꓼ ꓖꓶ ꓠꓲꓹ ꓫꓵˍ ꓥ꓿ 1 ꓕꓲ-ꓢ-ꓡꓳ-ꓠꓲ-ꓬ ꓕꓳ 4 ꓕꓱ 16 17 ꓝꓲꓸ ꓗꓪ ꓡꓳꓸ ꓠꓬ ꓕꓯ ꓪꓴ-ꓢ ꓐꓽ ꓡ ꓟꓴ ꓠꓬꓲ ꓟꓴꓽ ꓗꓪ ꓝꓲ ꓓꓴ ꓓꓽ ꓟ ꓘꓴ ꓠꓬꓲ ꓢꓲ ꓒꓽ ꓬꓲ ꓚꓲ ꓛꓬ ꓘꓴ ꓠꓬꓲ ꓣꓴ ꓖꓶ ꓡ ꓙꓳ꓿ ꓳꓸ ꓟ ꓡ ꓣꓴ ꓖꓶ ꓡ ꓓꓴ ꓟ ꓡ ꓚꓬꓹ ꓠꓬꓲ ꓚꓬꓹ ꓠꓬꓲ ꓕꓽ ꓠꓽ ꓕꓲ ꓧꓪꓸ ꓢꓪꓸ ꓟꓽ ꓓꓻ ꓫꓵꓽ ꓟꓸ ꓟꓲꓽ ꓥ ꓐꓷ꓿ ꓬꓰ-ꓢꓴ ꓝꓮꓲ ꓕꓲ ꓧꓪꓸ ꓟꓲ ꓠꓯ ꓗꓪ ꓡ ꓥꓳ ꓐꓯˍ ꓟ ꓳꓸ ꓟ ꓟꓲ ꓠꓯ ꓗꓪ ꓟꓽ ꓕꓳꓼ ꓡ ꓫꓵꓽ ꓟꓸ ꓟꓲꓽ ꓥ꓿ ꓮ ꓡꓲꓳ ꓐꓯ ꓠꓬ ꓟꓵꓽ ꓪꓴꓽ ꓗꓪ ꓑꓶꓸ ꓡꓰ ꓢꓲ ꓟꓵꓽ ꓪꓴꓽ ꓗꓪ ꓢꓲ ꓒꓽ ꓐꓰ ꓙꓲ ꓡꓯꓽ ꓘꓳ ꓙꓰˍ ꓥꓳ ꓐꓯˍ ꓡꓯ꓿ ꓪꓴꓸ ꓕꓽ ꓟꓲ ꓠꓯꓹ ꓟꓽ ꓡꓺꓳ ꓡꓯ꓿ ꓟꓵꓽ ꓪꓴꓽ ꓗꓪ ꓢꓲ ꓠꓬꓲ ꓦ ꓦ ꓟꓽ ꓗꓪ ꓢꓲ ꓬꓰ-ꓢꓴˍ ꓟꓲ ꓙꓳ ꓑꓳꓸ ꓫꓱꓸ ꓡ꓿ ꓣꓳ ꓥ ꓟꓲ ꓠꓬꓲ ꓗꓪ ꓙꓲ ꓡꓯꓽ ꓘꓳ ꓖꓰ ꓢꓲ ꓠꓲ ꓗꓪ ꓣꓳ ꓖꓶ ꓬꓰ-ꓢꓴ ꓒꓬꓱꓽ ꓶꓻ ꓡꓰ ꓢꓲ ꓑꓶꓸ ꓡꓰ ꓢꓲ ꓟꓯꓸ ꓡꓯꓸ ꓒ ꓟꓯꓸ ꓡꓯꓸ ꓟ ꓤ ꓟꓶ ꓚꓱꓹ ꓑꓮꓲ ꓬꓰˍ ꓐꓯ ꓓꓴ ꓟ ꓡꓰ ꓐꓰ ꓪꓴꓸ ꓗꓪ ꓡꓰ ꓝꓱꓺ ꓡꓯꓽ ꓘꓳ ꓙꓰ ꓓꓴ ꓥ꓿ ꓪꓴꓸ ꓕꓯ ꓬꓰ-ꓢꓴ ꓝꓮꓲ ꓕꓲ ꓧꓪꓸ ꓡꓽ ꓟ ꓠꓽ ꓠꓲ ꓮꓽ ꓛꓬ ꓪꓽ ꓚꓲ ꓗꓪ ꓕꓳ ꓡ ꓢ ꓚꓰꓼ ꓡꓰ ꓬꓹ ꓕꓳ ꓶ ꓗꓪ ꓐꓯˍ ꓟ ꓡꓰ ꓐꓰ ꓠꓬꓲ ꓐꓶ ꓐꓶ ꓡ꓿ ꓖꓳ ꓢꓲ ꓟꓴ ꓗꓴꓸ ꓜꓲꓼ ꓢꓲ ꓡ ꓬꓲ ꓔꓯ ꓗꓸ ꓢꓴ ꓥ ꓕ ꓑꓳꓸ ꓟꓴ ꓓꓵꓽ ꓙꓽ ꓟꓶ ꓟꓶ ꓪꓴꓸ ꓠꓬꓲ ꓠꓬꓲ ꓖꓳ ꓕꓯ ꓠꓬ ꓐꓯ ꓟꓴ ꓘꓶꓽ ꓡ꓿ ꓮ ꓣꓳ ꓡꓳꓸ ꓢꓴ ꓡꓰ ꓮ ꓣꓳ ꓐꓬ ꓛꓲ ꓔꓯ ꓐꓬꓱꓽˍ ꓟ ꓡꓰ ꓐꓰ ꓐꓯ ꓟꓴ ꓘꓶꓽ ꓡ ꓟ ꓦꓬꓼ ꓠꓬꓲ ꓟꓲ ꓠꓯ ꓡ ꓞꓳ ꓔꓯ ꓧꓶꓽ ꓡꓰ ꓝꓲˍ ꓟ ꓬꓲ ꓔꓯ ꓙꓲ-ꓢꓴ ꓐꓴ ꓔꓯ ꓠꓬ ꓬꓲ ꓪꓴꓸˍ ꓡꓰ ꓬꓲ ꓟꓯꓸ ꓡꓯꓸ ꓟ ꓚꓵ ꓐꓴ ꓔꓯ ꓧꓳꓽ ꓓꓯ ꓙꓰꓳ ꓐꓰ ꓢꓷ ꓪ ꓓꓻˍ ꓡꓳ꓿ ꓖꓳ ꓡꓱ ꓥ ꓟ ꓑꓶꓸ ꓓꓴ ꓬꓲꓼ ꓤ ꓠꓬꓲ ꓤ ꓐꓴ ꓬꓲ ꓚꓵ ꓙꓳˍ ꓟ ꓡꓰ ꓐꓰ ꓬꓲ ꓶꓻ ꓥꓳꓽ ꓙꓳ ꓕꓱ ꓡꓱ ꓔ ꓠꓬꓲ ꓣꓳ ꓥ ꓟꓲ ꓮꓸ ꓫꓵ ꓮꓸ ꓫꓵ ꓒꓬꓱꓼ ꓡ ꓕꓯ ꓥ ꓟꓲ ꓬꓲ ꓜꓶ ꓓꓵꓽ ꓙꓽ ꓢꓲ ꓠꓲ ꓕꓱ ꓟ ꓠꓽ ꓪꓴꓸ ꓟ ꓛꓶꓽˍ ꓥ ꓕꓽ ꓐꓯ ꓚꓳ꓿ ꓖꓳ ꓓꓱ ꓔꓲꓹ ꓖꓶ ꓢꓴ ꓬꓳ-ꓦ ꓪꓸ ꓤ ꓪꓸ ꓡꓲ ꓛꓲ ꓟꓵꓽ ꓗꓪ ꓚꓳꓸ ꓓꓳ ꓡ ꓢꓲ ꓠꓲ ꓬꓴ-ꓓ ꓬꓲꓼ ꓟ ꓘꓶꓽ ꓗꓪ ꓖꓳ ꓓꓱ ꓔꓲꓹ ꓡ ꓕꓯˍ ꓡꓰ ꓐꓯˍ꓿ ꓦ ꓥꓪ ꓠꓴꓽ ꓥꓳ ꓡꓳꓸ ꓔꓬ ꓟ ꓟꓲꓽ-ꓢ-ꓬ ꓥ ꓡ ꓠꓴ ꓠꓽ ꓠꓬꓲˍ ꓪ꓿ ꓬꓳ-ꓦ ꓡꓰ ꓐꓯˍ ꓥ ꓡ ꓟꓽ ꓥ ꓟ ꓢꓲ ꓒꓽ ꓬꓲ-ꓢ-ꓬ ꓟꓷꓽ ꓠꓷꓹ ꓝꓸ ꓢꓴ ꓠꓲ ꓐꓯˍ ꓟ ꓡꓰ ꓐꓰ ꓢꓲ ꓒꓽ ꓙ ꓖꓴ ꓠꓴ ꓪꓽ ꓔꓱꓹ ꓔꓱꓹꓼ ꓐꓰ ꓙ ꓖꓶ ꓐꓯˍ ꓟ ꓡ ꓞꓳ ꓕꓲ ꓣꓳ ꓪ ꓡꓲ ꓛꓲ ꓕꓲ ꓡꓲ ꓛꓲ ꓗꓪ ꓡ ꓞꓳ ꓕꓲ ꓣꓳ ꓘꓴꓻ ꓔꓬ ꓟ ꓢꓯꓼ ꓠꓬ ꓥꓪ ꓥ ꓡꓳ꓿ ꓚꓵ ꓚꓵ ꓟ ꓬꓲ ꓑꓲꓽ ꓟ ꓠꓯ ꓙꓳˍ ꓢꓲ ꓟ ꓟꓽ ꓡ ꓢꓲ ꓳ ꓟ ꓠꓽ ꓠꓲ ꓮ ꓟꓶ ꓗꓯ ꓠꓯꓸ ꓢ ꓡ ꓓꓴ ꓥ꓿ ꓥꓪ ꓠꓽ ꓠꓲ ꓬꓲ ꓛꓲ ꓠꓲ ꓦꓲ ꓚ ꓡꓰ ꓒꓶꓻ ꓖꓶ ꓠꓹ ꓟ ꓟꓽ ꓒꓵꓽ ꓐꓯꓳ꓿ ꓬꓰ-ꓢꓴ ꓡ ꓓꓴ ꓬꓰ ꓕꓽ ꓟꓲ ꓗꓳ ꓓꓱ ꓔꓲꓹ ꓖꓶ ꓢꓴ ꓬꓳ-ꓦ ꓟꓶ ꓕꓯ ꓡ꓿ ꓛꓳꓽ ꓒꓯꓹ ꓐꓴ ꓠꓬ ꓬꓳ-ꓦ ꓠꓬ ꓗꓳ ꓓꓱ ꓔꓲꓹ ꓖꓶ ꓢꓴ ꓬꓳ-ꓦ ꓠꓬ ꓬꓰ-ꓢꓴ ꓥꓳ ꓟꓲ-ꓢ-ꓬ ꓥꓳ ꓐꓰ ꓓꓵꓽ ꓙ ꓔꓬ꓿ ꓖꓳ ꓡꓱ ꓥ ꓟꓲ ꓚꓽ ꓚꓽ ꓐꓯ ꓠꓬ ꓬꓲ ꓑꓲꓹ ꓟ ꓟꓽ ꓛꓲ ꓡ ꓢꓰꓽ꓿ ꓠꓬꓲꓸ ꓟꓲ ꓓꓴꓽ ꓪꓴꓻ ꓦꓬꓼ ꓠꓬꓲ ꓗꓪ ꓛꓲ ꓡ ꓥ ꓟꓲ ꓓꓴꓽ ꓪꓴꓻ ꓶꓻ ꓥꓳꓽ ꓟ ꓠꓬ ꓟꓲꓸ ꓕꓯꓽ ꓢꓲ ꓗꓪ ꓔꓶ ꓡ꓿ ꓖꓳ ꓡꓱ ꓥ ꓟꓲ ꓓꓴꓽ ꓪꓴꓻ ꓬꓲ ꓑꓲꓹ ꓟ ꓠꓲ ꓟꓽ ꓛꓲ ꓡ ꓢꓰꓽ꓿ ꓗꓶꓸ ꓝꓲꓸ ꓟ ꓠꓲ ꓟꓽ ꓓꓶ ꓡ ꓢꓲ ꓦ ꓡꓱ ꓚꓱꓹ ꓗꓪ ꓠꓲ ꓟꓽ ꓗꓸ ꓧꓪ ꓡ ꓢꓲ ꓐꓯ ꓓꓴ ꓟ ꓔꓯ ꓬꓲ ꓜꓲꓽ ꓚꓵꓹ ꓔ ꓢꓲ ꓠꓲ ꓬꓳ-ꓦ ꓡꓱ ꓢꓴ ꓐꓴ ꓠꓬ ꓮꓸ ꓫꓵ ꓬꓰ ꓗꓪ ꓥ ꓟꓲ ꓟꓽ ꓓꓵꓽ ꓙ ꓟꓬꓽ ꓟꓬꓽ ꓦ ꓡꓱ ꓐꓳ ꓐꓳ ꓪꓴ-ꓢ ꓕꓳ ꓶ ꓠꓯꓸꓼ ꓗꓪ ꓙꓳˍ ꓟ ꓡꓰ ꓐꓰ ꓣꓳ ꓢꓯꓸ ꓔꓬ ꓓꓴ ꓬꓰ ꓡꓯ꓿ ꓮ ꓡꓲ ꓥ ꓟꓲ ꓬꓲ ꓠꓲꓹ ꓠꓵˍ ꓟ ꓢꓯꓼ ꓟꓬ ꓬꓲ ꓛꓲ ꓢꓯꓼ ꓟꓬ ꓑ ꓩꓴ ꓡ ꓓꓴ ꓟ ꓕꓱ ꓡꓱ ꓫꓵꓽ ꓡꓰ ꓠꓲ ꓔꓯ ꓠꓽ ꓮꓽ ꓔꓳ ꓔꓲ ꓠꓽ ꓕꓲ ꓘꓳꓹ ꓡꓱ ꓕꓴ ꓕꓳ ꓶ 10 ꓕꓱ 13 ꓝꓲꓸ ꓗꓪ ꓐꓯˍ ꓟ ꓡꓰ ꓐꓰ ꓜꓲꓽ ꓟꓽ ꓘꓴ ꓗꓪ ꓚꓲ ꓔꓲ ꓠꓲ ꓟꓯꓻ ꓟꓽ ꓟꓯꓻ ꓝꓲ ꓠꓹ ꓟ ꓪꓴ-ꓢ ꓬꓲ ꓠꓲꓹ ꓡꓶꓽ ꓔꓲ ꓙꓳˍ ꓐꓷ ꓐꓰ ꓮꓽ ꓘꓶꓹ ꓢꓲꓽ ꓫꓬ ꓔꓳ ꓗꓪ ꓔꓯ ꓠꓬꓲ ꓕꓯ ꓕꓱ ꓢꓷꓸ ꓟꓶ ꓓ ꓥ꓿ ꓮꓸ ꓫꓵ ꓬꓲ ꓟꓽ ꓥ ꓔꓯ ꓥꓳꓽ ꓕꓲ ꓟ ꓓꓵꓽ ꓙꓽ ꓗꓹ ꓕꓽ ꓕꓱ ꓓꓵꓽ ꓙꓽ ꓗꓹ ꓜꓽ ꓖꓴ ꓜꓽ ꓡꓯꓸ ꓦꓬꓼ ꓠꓬꓲ ꓗꓪ ꓠꓲꓹ ꓠꓵ ꓛꓳꓽ ꓒꓯꓹ ꓚꓵ ꓚꓵ ꓠꓽ ꓟꓽ ꓙꓳˍ ꓖꓶ ꓠꓲ ꓜꓽ ꓟꓶ ꓜꓽ ꓖꓳ ꓣꓳ ꓟ ꓔꓯ ꓥꓪ ꓔꓯ ꓠꓲꓹ ꓠꓵ ꓠꓵˍ ꓔ꓾ ꓞꓳ ꓑ ꓤ ꓖꓳ ꓣꓳ ꓟ ꓔꓯ ꓮ ꓔꓯ ꓠꓲꓹ ꓠꓵ ꓠꓵˍ ꓔ ꓐꓯ ꓗꓹ ꓔ ꓕꓽ ꓳꓸ ꓟ ꓑ ꓕꓲ ꓞꓳ ꓑ ꓤ ꓠꓲꓸ ꓐꓯ ꓕꓲ ꓣꓳ ꓠꓬꓹ ꓢꓲ ꓠꓲ ꓫꓸ ꓪ ꓤ ꓕꓱ ꓧꓳ ꓠꓲ ꓕꓱ ꓡꓱ ꓡꓯꓼ ꓪꓵ ꓕꓲ ꓜꓱꓽ ꓕꓽ ꓦ ꓑ ꓠꓽ ꓠꓴ ꓡ ꓖꓳ ꓢ ꓙꓲ ꓟ ꓐ ꓠꓽ ꓠꓴ ꓔꓶ ꓔꓶ ꓚꓳꓹ ꓡ ꓟ ꓓꓰꓽ ꓟ ꓮ ꓮꓸ ꓫꓵ ꓪꓴꓸ ꓠꓬꓲ ꓥ ꓪꓴꓸ ꓟ ꓔꓯ ꓥ ꓠꓵ ꓦꓴ ꓬꓯꓼ ꓡꓰ ꓠꓴ ꓐꓯ ꓢꓲ ꓠꓲ ꓖꓳ ꓢ ꓠꓲꓹ ꓠꓲꓹ ꓠꓵ ꓢꓴ ꓟ ꓔꓯ ꓠꓲꓹ ꓟ ꓜꓲꓽ ꓟ ꓓꓻ ꓟ ꓑꓶꓸ ꓓꓴ ꓕꓱ ꓟ ꓠꓴ ꓟ ꓬꓲ ꓟꓶꓸ ꓕꓯ ꓔꓯꓹ ꓓꓴ ꓬꓰ ꓥ ꓐꓯ ꓠꓴ ꓟ ꓮ ꓠꓴ ꓜꓽ ꓖꓴ ꓡꓯꓸ ꓦꓬꓼ ꓠꓬꓲ ꓗꓪ ꓠꓬ ꓪꓴꓸ ꓡꓰ ꓠꓲꓹ ꓠꓵ ꓢꓴ ꓬꓲꓼ ꓜ ꓐꓯ ꓓꓴ ꓕꓲ ꓫꓵꓽ ꓟ ꓔꓯ ꓦꓴ ꓡꓯꓽ ꓘꓳ ꓢꓲ ꓠꓲ ꓚꓴꓹ ꓧꓪ ꓟ ꓦꓯꓸ ꓟ ꓦꓯꓸ ꓕꓲ ꓔ ꓚꓰꓼ ꓥ꓿ ꓬꓰ-ꓢꓴ ꓠꓬ ꓪꓴꓸ ꓕꓲ ꓙꓶꓻ ꓟ ꓣꓳ ꓔꓯ ꓠꓲꓹ ꓠꓵ ꓫꓵꓽ ꓟꓽ ꓥ꓿ ꓮꓽ ꓔꓳ ꓫꓬꓼ ꓟꓽ ꓚ ꓡ ꓠꓲꓹ ꓠꓵ ꓢꓴ ꓔꓯ ꓡꓰ ꓠꓲ ꓮꓽ ꓔꓳ ꓮꓽ ꓡꓲꓽ ꓗ ꓝꓲ ꓠꓲꓹ ꓟꓽ ꓫꓸ ꓠꓬ ꓢꓲꓽ ꓮꓽ ꓘꓶꓸ ꓠꓽ ꓥ ꓗꓹ ꓟꓽ ꓛꓵ꓿ ꓬꓰ-ꓢꓴ ꓠꓬ ꓣꓳ ꓔꓯ ꓫꓵꓸ ꓗꓴ ꓑꓵ ꓢꓯꓼ ꓟꓬ ꓝꓷꓹ ꓗꓪ ꓛꓲ ꓬꓲ ꓐꓰ ꓕꓲ ꓪꓺꓼ ꓔꓬ ꓪ ꓝꓲ ꓠꓹ ꓟ ꓕꓱ ꓠꓬ ꓛꓲ ꓟꓲꓽ ꓓꓽ ꓟ ꓬꓰ ꓗꓷ ꓫꓵꓽ ꓬꓲ ꓟꓲ ꓡꓰ ꓟ ꓐꓴ ꓠꓲꓽ ꓪ ꓔꓲꓸ ꓠꓲ ꓓꓳꓽ ꓪꓴꓻ ꓠꓲ ꓫꓸ ꓟꓳ ꓫꓸ ꓚꓬ ꓬꓲ ꓠꓸ ꓑꓳ ꓤ ꓫꓵꓸ ꓠꓲ ꓬꓲ ꓛꓲ ꓒꓯꓹ ꓤ ꓣꓳ ꓘꓱꓽ ꓠꓲ ꓬꓰ ꓕꓽ ꓥ ꓟꓯꓸ ꓡꓰ ꓟ ꓟ ꓮ ꓡꓲ ꓘꓱꓽ ꓟ ꓘꓱꓹ ꓗꓽ ꓝꓲ ꓐꓯ ꓣꓳ ꓙꓳ ꓕꓱ ꓡꓰ ꓠꓽ ꓠꓬꓲꓸ ꓐꓰ ꓘꓴꓸ ꓟꓬ ꓢꓲꓽ ꓡꓰ ꓬꓰ-ꓢꓴ ꓖꓶ ꓟꓽ ꓠꓽ ꓡ꓿ ꓮ ꓡꓲ ꓥ ꓟꓲ ꓬꓲ ꓠꓲ ꓠꓴ ꓮꓸ ꓫꓵ ꓬꓰ ꓥ ꓠꓲꓹ ꓠꓵ ꓢꓴ ꓟ ꓔꓯ ꓕꓳ ꓡꓰ ꓬꓲ ꓙꓲ ꓟꓽ ꓙꓳ ꓡꓰ ꓫꓬꓹ ꓖꓪ ꓠꓲ ꓐꓯ ꓢꓲ ꓠꓲ ꓢꓲ ꓒꓽ ꓬꓰ-ꓢꓴ ꓟꓲ ꓛꓬꓼ ꓐꓲ ꓘꓴ ꓕꓴ ꓔꓶ ꓡ ꓓꓴ ꓟ ꓕꓲ ꓕꓲ ꓥ ꓪ꓿ ꓖꓳ ꓡꓱ ꓥ ꓟ ꓑꓶꓸ ꓓꓴ ꓠꓬꓲꓸ ꓟꓲ ꓘꓴ ꓜꓲ ꓞꓳ ꓦꓬꓼ ꓠꓬꓲ ꓐꓰ ꓶꓻ ꓥꓳꓽ ꓮꓽ ꓠꓱ ꓗꓪ ꓟ ꓮꓸ ꓓꓯꓽ ꓶꓻ ꓥꓳꓽ ꓮ ꓡꓲ ꓥ ꓟ ꓐꓰ ꓮꓸ ꓓꓯꓽ ꓠꓱ ꓖꓴꓽ ꓗꓪ ꓐꓰ ꓲ ꓪꓽ ꓮ ꓡꓲ ꓓꓳ ꓡ ꓟ ꓐꓰ ꓬꓰ-ꓢꓴ ꓙꓳꓽ ꓐꓬ ꓗꓪ ꓐꓽ ꓥꓶ ꓗꓸ ꓟ ꓗꓪ ꓐꓰ ꓬꓲ ꓟꓯꓸ ꓡꓰ ꓟ ꓮ ꓡꓲ ꓓꓳ ꓡ ꓟ ꓐꓰ ꓙꓵꓽ ꓩꓴ ꓶꓻ ꓥꓳꓽ ꓮ ꓡꓲ ꓥ ꓟ ꓐꓰ ꓢꓯꓼ ꓟꓬ ꓚ ꓖꓴ ꓠꓬ ꓬꓰ-ꓢꓴ ꓕꓲ ꓚꓱꓹ ꓥ ꓟ ꓐꓰ ꓘꓴ ꓜꓲ ꓞꓳ ꓶꓻ ꓥꓳꓽ ꓠꓯꓸꓼ ꓗꓪ ꓠꓬ ꓬꓲ-ꓢꓷ-ꓡꓰ ꓐꓴ ꓥ ꓢꓲ ꓬꓲ ꓫꓵꓽ ꓟ ꓡꓽ ꓞꓳ ꓡꓰ ꓙ ꓟꓳ ꓔ ꓟ ꓟꓵꓽ ꓗꓪ ꓛꓲ ꓬꓰ ꓥ꓿ ꓠꓬꓲꓸ ꓟꓲ ꓣꓳ ꓥ ꓟꓲ ꓡꓽ ꓞꓳ ꓡꓱ ꓫꓱꓽ ꓟ ꓬꓲ ꓐꓲꓽ ꓟ ꓠꓽ ꓩꓴ ꓢꓲ ꓬꓰ-ꓢꓴ ꓢꓲꓽ ꓫꓬ ꓔꓳ ꓗꓪ ꓙꓳˍ ꓟ ꓡꓰ ꓐꓰ ꓢꓲꓽ ꓫꓬ ꓟ ꓦ ꓧꓪꓽ ꓟ ꓪꓴ-ꓢ ꓐꓯ ꓘꓶ ꓧꓪꓽ ꓟ ꓚꓱꓹ ꓗꓪ ꓔꓬ ꓢꓴˍ ꓡꓰ ꓟꓴꓽ ꓗꓪ ꓫꓵꓽ ꓟꓲ ꓠꓯ ꓫꓵꓽ ꓙ ꓟꓳ ꓔ ꓟ ꓪꓴ-ꓢ ꓬꓲ ꓗꓴꓷꓼ ꓗꓪ ꓛꓲ ꓓꓽ ꓥ ꓐꓯˍ ꓟ ꓗꓪ ꓐꓰ ꓕꓲ ꓫꓵꓽ ꓗꓹ ꓠꓯꓸ ꓕꓲ ꓫꓵꓽ ꓢꓯꓼ ꓖꓶ ꓡꓯꓽ ꓘꓳˍ ꓟ ꓠꓬ ꓟꓸ ꓟꓲ ꓕꓲ ꓗꓪ ꓐꓯ ꓢꓲ ꓠꓹ ꓥꓳ꓿ ꓠ ꓠꓹ ꓘꓳ ꓣꓴ ꓢꓴ ꓮꓽ ꓙꓵ ꓕꓯ ꓢꓲ ꓗꓪ ꓪꓴ-ꓢ ꓣꓱꓽ ꓛꓰˍ ꓐꓰ ꓢꓲ ꓡꓲ ꓟ ꓧꓳꓽ ꓖꓶ ꓢꓲ ꓪꓽ ꓘꓴˍ ꓥꓳ꓿ ꓥꓪ ꓠꓴ ꓔꓯ ꓠꓲꓹ ꓠꓵ ꓢꓴ ꓥꓪ ꓠꓴ ꓐꓹ ꓐ ꓪꓴ-ꓢꓺꓳ ꓠꓴ ꓔꓯ ꓫꓸ ꓟ ꓐꓯ ꓖꓴ ꓟꓽ ꓓ꓿ ꓟꓲ ꓠꓯ ꓕꓱ ꓟ ꓗꓪ ꓠꓬ ꓬꓲ ꓑꓲꓹ ꓙꓳˍ ꓠꓬ ꓬꓲ ꓶꓻ ꓥꓳꓽ ꓙꓳ꓾ ꓬꓲ ꓶꓻ ꓥꓳꓽ ꓙꓳˍ ꓠꓬ ꓬꓲ ꓑꓲꓹ ꓙꓳˍ ꓚꓰꓼ ꓐꓷ꓿ ꓖꓳ ꓡꓱ ꓠꓬꓲ ꓶꓻ ꓥꓳꓽ ꓟꓸ ꓟꓲ ꓗꓪ ꓐꓰ ꓥꓪ ꓠꓴꓽ ꓙꓻ ꓡꓯꓽ ꓘꓳ ꓗꓸ ꓕꓯ ꓕꓲ ꓫꓵꓽ ꓗꓸ ꓠꓯꓸ ꓕꓲ ꓫꓵꓽ ꓒꓬꓱꓼ ꓡ꓿ ꓠꓬꓲꓸ ꓟꓲ ꓥꓪ ꓠꓴꓽ ꓜꓶꓻ ꓦꓬꓼ ꓠꓬꓲ ꓗꓪ ꓥ ꓟꓲ ꓒꓬꓱꓼ ꓡ ꓔꓬ ꓟ ꓶꓻ ꓥꓳꓽ ꓕꓱ ꓡꓱ ꓙꓳˍ ꓟ ꓑꓶꓸ ꓓꓴ ꓕꓱ ꓟ ꓔꓯ ꓔꓲ ꓢꓲꓽ ꓡꓰ ꓠꓹ ꓟ ꓥꓪ ꓠꓴꓽ ꓙꓻ ꓡꓯꓽ ꓘꓳ ꓗꓸ ꓕꓯ ꓕꓽ ꓟꓲ ꓡꓰ ꓢꓲ ꓐꓹ ꓐ ꓪꓴ-ꓢ ꓠꓴ ꓕꓳ ꓶ ꓗꓪ ꓙꓳˍ ꓟ ꓡꓰ ꓐꓰ ꓠꓴ ꓔꓯˍ ꓡꓰ ꓠꓲꓹ ꓟ ꓪꓴꓽ ꓦ ꓡꓱ ꓐꓳ ꓢꓲ ꓡꓳ ꓠꓬꓹ ꓢꓴ ꓒꓬꓱꓼ ꓡ ꓝꓲ ꓡꓯ꓿ ꓬꓰ-ꓢꓴ ꓟꓲ ꓗꓪ ꓐꓰ ꓓꓰꓽˍ ꓥꓳ꓿ ꓕꓱ ꓡꓱ ꓒꓬꓱꓼ ꓡ ꓝꓲ꓿